ꓛꓳꓽ ꓠꓬꓲ ꓟ ꓟꓶꓽ ꓘꓶꓽ ꓗꓪ ꓜꓲꓼ ꓛꓲ ꓡ ꓢꓴ ꓮꓽ ꓙꓵ ꓢꓴ ꓐꓴ ꓔꓯ ꓪꓴ-ꓢ ꓡꓰ ꓶꓼ ꓥꓳꓽ ꓙꓱꓽ ꓖꓶˍ ꓟ ꓟꓶ ꓝꓲ꓿ ꓥ ꓪꓽ ꓠꓲꓽ ꓠꓴ ꓟ ꓫꓬꓹ ꓧꓪ ꓐꓴ ꓣꓳ ꓐꓴ ꓕꓲ ꓫꓵꓽ ꓠꓽ ꓟ ꓘꓴꓽ ꓠꓯꓸꓼ ꓗꓪ ꓪꓴ-ꓢ ꓬꓲ ꓐꓯ ꓘꓶꓽ ꓔꓯ ꓗꓳꓸ ꓑꓳꓸ ꓕ ꓑꓳꓸ ꓠ ꓠꓹ ꓪ ꓟ ꓬꓲ ꓙꓵꓻ ꓟꓯꓹ ꓣꓳ ꓔꓲ ꓘꓳ ꓣꓴ ꓟꓶˍ ꓟ ꓑꓶꓸ ꓓꓴ ꓠꓬꓲ ꓕꓱ ꓟ ꓥ ꓟꓲ ꓪꓴ-ꓢ ꓣꓱꓽ ꓛꓰ ꓔꓲ ꓥ ꓪ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓣꓳ ꓐꓴ ꓮꓸ ꓫꓵ ꓟꓽ ꓐꓯ ꓘꓶꓸ ꓕꓯ ꓪꓴ-ꓢ ꓐꓯ ꓘꓶꓽ ꓔꓯ ꓵ ꓡꓯ꓿ ꓡꓴꓽ ꓘꓹ 2 ꓕꓱ 7 ꓝꓲ꓿ ꓡꓴꓽ ꓘꓹ 2 ꓕꓱ 7 ꓝꓲ꓿ ꓬꓲ ꓡꓰ ꓤ ꓪꓴꓽ ꓕꓲ ꓣꓳ ꓦꓵꓻ ꓡ ꓕꓯ ꓮ ꓑꓱ ꓡꓰ ꓕꓱ ꓢꓲ ꓪꓰ ꓤ ꓦꓲ ꓗꓪ ꓬꓲ ꓪꓽ ꓐꓱ ꓶ ꓔꓬ ꓖꓴ ꓟꓽ ꓙꓳˍ ꓠꓬꓲ ꓞꓳ ꓫꓵꓼ ꓤ ꓔꓯ ꓙꓱꓽ ꓤ ꓡꓳ ꓕꓴ ꓗꓪ ꓫꓵꓸ ꓔ ꓡꓳ꓿ ꓥ ꓪ ꓐꓯ ꓘꓶꓽ ꓕꓲ ꓕꓲ ꓘꓶꓽ ꓔꓯ ꓵ ꓔ ꓟ ꓠꓽ ꓠꓬ ꓮ ꓔ ꓠꓲ ꓬꓰ-ꓢꓴ ꓦꓵ ꓟꓸ ꓟꓲ ꓪ ꓔꓲ ꓵ ꓡ ꓥ ꓢꓶ ꓐꓰ ꓠꓲ ꓓꓵꓽ ꓙ ꓡꓰ ꓟꓽ ꓢꓷꓸ ꓥꓳ ꓡꓰ꓿ ꓪꓴꓸ ꓡꓰ ꓖꓶ ꓟꓽ ꓛꓲ ꓡꓯꓼ ꓫꓵ ꓠ ꓠꓽ ꓠꓬꓲ ꓡꓯ꓿ ꓕꓲ ꓧꓪ ꓙꓳˍ ꓕꓽ ꓠꓽ ꓠꓲ ꓮꓽ ꓘꓶꓸ ꓐꓳ ꓫꓵꓽ ꓞꓳ ꓟꓳꓽ ꓒ ꓕꓲ ꓣꓳ ꓙꓳˍ ꓙꓳ꓿ ꓮ ꓕꓽ ꓠꓽ ꓠꓲ ꓬꓲ ꓠꓽ ꓠꓲ ꓤ ꓫꓵꓸ ꓤ ꓠꓱ ꓖꓶ ꓟꓽ ꓙꓳˍ꓿ ꓮ ꓕꓽ ꓤ ꓫꓵꓸ ꓤ ꓠꓱ ꓟꓽ ꓙꓳˍ ꓟ ꓑꓶꓸ ꓓꓴ ꓠꓲ ꓐꓳ ꓠꓬꓽ ꓜꓲ ꓢꓲ ꓠꓲ ꓜꓻ ꓜꓽ ꓢꓯꓼ ꓟ ꓮꓽ ꓟꓯꓸ ꓖ ꓒꓴ ꓓꓳ ꓫꓬꓼ ꓠꓯ ꓬꓲ꓿ ꓮ ꓕꓽ ꓕꓲ ꓠꓬꓲ ꓙꓳˍ ꓕꓽ ꓠꓽ ꓬꓲ ꓔꓯ ꓥꓳ ꓡꓰ ꓗꓲ ꓢ ꓠ ꓡ ꓢꓲ ꓠꓲ ꓕꓲ ꓠꓬꓲ ꓙꓳˍ ꓕꓽ ꓠꓽ ꓠꓲ ꓥ ꓫꓵꓻ ꓠ ꓔ ꓥ ꓐꓯ ꓢꓲ ꓠꓲ ꓮ ꓔ ꓐꓯ ꓡ ꓞꓳ ꓟꓳꓽ ꓒ ꓕꓱ ꓟ ꓠꓽ ꓠꓲ ꓬꓲ ꓐꓽ ꓗꓪ ꓓꓳ ꓙꓰ ꓢꓲ ꓠꓬꓲ ꓙꓵꓻ ꓔꓲ ꓕꓲ ꓟ ꓡꓰ ꓕꓲ ꓟ ꓗꓪ ꓮ ꓡꓲ ꓬꓰ ꓬꓯꓼ ꓐꓯ ꓕꓽ ꓐꓶ ꓞꓲꓽ ꓟ ꓖꓶ ꓠꓲ ꓮꓽ ꓘꓶꓸ ꓮꓽ ꓟꓽ ꓙꓵꓹ ꓫꓵꓽ ꓖꓪꓽ ꓢꓲ ꓠꓲ ꓪꓴꓸ ꓡꓰ ꓔꓲ ꓣꓳ ꓢꓲ ꓤ ꓡꓰ ꓖꓪꓽ ꓢꓲ ꓠꓲ ꓜꓻ ꓜꓽ ꓬꓲ ꓚꓰꓼ ꓬꓰ ꓣꓳ꓿ ꓮ ꓔ ꓠꓽ ꓠꓲ ꓙꓵꓻ ꓔꓲ ꓕꓲ ꓟ ꓗꓪ ꓓꓵꓽ ꓕꓽ ꓠꓽ ꓠꓲ ꓮ ꓡꓲ ꓐꓯ ꓐꓯ ꓕꓽ ꓟ ꓥ꓿ ꓥ ꓠꓴ ꓠꓽ ꓠꓴ ꓕꓲ ꓠꓬꓲ ꓗꓪ ꓛꓲ ꓐꓶ ꓞꓲꓽ ꓟ ꓡꓰ ꓙꓲ ꓙ ꓟꓽ ꓖꓪꓽ ꓦꓴ ꓫꓵꓽ ꓔꓯ ꓠꓽ ꓥ ꓠꓴ ꓠꓴ ꓒꓴ ꓟꓽ ꓙꓳ ꓢꓴ ꓔꓯ ꓠꓽ ꓠꓲ ꓥ ꓠꓴ ꓞꓳ ꓐꓳ ꓜꓽ ꓔꓶꓸ ꓢꓲ ꓥ ꓠꓴ ꓠꓽ ꓠꓲ ꓕꓱ ꓗꓪ ꓜꓽ ꓠꓹ ꓟ ꓟꓽ ꓒꓵꓽ ꓕꓱ ꓡꓱ ꓐꓯ ꓢꓲ ꓠꓲ ꓟꓽ ꓜꓽ ꓝꓲ ꓡ ꓙꓳ꓿ ꓮ ꓕꓽ ꓠꓲ ꓡꓯꓼ ꓫꓵ ꓔꓲ ꓖꓰ ꓕꓲ ꓙꓵꓻ ꓗꓪ ꓛꓲ ꓡꓰ ꓕꓱ ꓡꓱ ꓔꓲ ꓐꓯ ꓡ꓾ ꓠꓬꓲꓽ ꓙꓵꓻ ꓗꓪ ꓛꓲ ꓡꓰ ꓠꓲ ꓐꓯ ꓡ꓿ ꓮ ꓕꓽ ꓬꓲ ꓠꓽ ꓠꓲ ꓮ ꓡꓲ ꓬꓰ ꓐꓯ ꓕꓽ ꓳ ꓕꓲ ꓠꓬꓲ ꓙꓳ ꓕꓽ ꓥ ꓠꓽ ꓫꓵꓻ ꓠ ꓔꓳꓸ ꓫꓬꓼ ꓠꓲ ꓥ ꓖꓴꓽ ꓜꓴꓽ ꓠꓲꓹ ꓫꓬꓸ ꓕꓲ ꓟꓬ ꓟ ꓠꓽ ꓮ ꓡꓲ ꓟ ꓔꓯ ꓖꓴꓽ ꓦꓲ ꓓꓴ ꓥ ꓢꓶ꓿ ꓗꓪꓽ ꓫꓵꓽ ꓐ ꓡꓳꓹ ꓫꓵꓽ ꓕꓲ ꓣꓳ ꓔꓯ ꓥ ꓛꓬꓹ ꓖꓴꓽ ꓦꓲ ꓠ ꓔ ꓥ ꓐꓯ ꓢꓲ ꓠꓲ ꓡꓯꓼ ꓫꓵ ꓔꓲ ꓠꓲꓽ ꓟ ꓟꓽ ꓙꓬ ꓕꓲ ꓧꓪ ꓝꓪ ꓙꓳ꓿ ꓮ ꓕꓽ ꓬꓲ ꓙꓵꓻ ꓔꓲ ꓟ ꓗꓪ ꓕꓲ ꓦꓬꓼ ꓙꓳ ꓕꓽ ꓠꓲ ꓬꓲ ꓙꓵꓻ ꓔꓲ ꓟ ꓗꓪ ꓖꓲ ꓕꓽ ꓖꓶ ꓠꓲ ꓬꓲ ꓖꓶ ꓪꓴꓸ ꓗꓪ ꓚꓳꓸ ꓠꓽ ꓬꓲ ꓓꓴ ꓟ ꓪꓴꓸ ꓡꓰ ꓬꓲ ꓪꓽ ꓤ ꓤ ꓛꓬꓹ ꓢꓲ ꓠꓽ ꓬꓲ ꓓꓴ ꓟ ꓟꓶ ꓟꓶ ꓗꓷ ꓬꓰ ꓕꓽ ꓠꓽ ꓠꓲ ꓞꓳ ꓤ ꓕꓲ ꓣꓳ ꓟ ꓪꓴꓸ ꓗꓪ ꓗꓹ ꓘꓶꓽ ꓒꓬꓽ ꓡꓳꓸ ꓠꓬ ꓢꓴ ꓕꓲ ꓣꓳ ꓟ ꓕꓲ ꓐꓯ ꓙꓳ꓿ ꓮ ꓑ ꓟꓳ ꓠꓴ ꓠꓽ ꓒꓴ ꓟꓽ ꓙꓳ ꓫꓬꓼ ꓠꓲ ꓥ ꓠꓴ ꓙꓵꓻ ꓔꓲ ꓕꓱ ꓟ ꓔꓯ ꓠꓽ ꓠꓲ ꓪꓴꓸ ꓡꓰ ꓩꓵꓻ ꓙꓽ ꓝꓲ ꓥ ꓟꓽ ꓙꓳ ꓢꓴ ꓔꓯ ꓠꓽ ꓠꓲ ꓪꓴꓸ ꓡꓰ ꓔꓲ ꓙꓽ ꓝꓲ ꓫꓬꓼ ꓪꓴꓸ ꓟ ꓑꓶꓸ ꓓꓴ ꓡꓯꓼ ꓦꓲ ꓘꓴꓽ ꓓꓵꓽ ꓡꓯ ꓐꓯ ꓢꓲ ꓓꓵꓽ ꓬꓲ ꓝꓲˍ ꓙꓳ꓿ ꓪꓴꓸ ꓔ ꓠꓽ ꓠꓲ ꓪꓴꓸ ꓗꓪ ꓟ ꓠꓲ ꓙ ꓒ ꓟ ꓔꓯ ꓬꓲ ꓔꓯ ꓕꓱ ꓡ ꓙꓳ꓿ ꓥꓳ ꓧꓶꓸ ꓕꓯ ꓕꓯ ꓥ ꓠꓴ ꓞꓳ ꓐꓳ ꓒ ꓠꓬꓲ ꓔ ꓠꓽ ꓠꓲ ꓮꓽ ꓔꓳ ꓔꓲ ꓖꓶ ꓙꓳ ꓫꓵꓽ ꓥ ꓟꓽ ꓙꓳ ꓢꓴ ꓔꓯ ꓠꓽ ꓠꓲ ꓐꓯˍ ꓙꓳ ꓬꓲ ꓔꓯ꓿ ꓪꓴꓸ ꓔ ꓠꓽ ꓠꓲ ꓬꓲ ꓖꓶ ꓮ ꓡꓲ ꓖꓶ ꓟꓽ ꓐꓯ ꓖꓴ ꓢꓲ ꓠꓲ ꓮ ꓡꓲ ꓐꓯ ꓖꓴ ꓐꓯ ꓕꓽ ꓠꓽ ꓠꓲ ꓥ ꓪ ꓥ ꓢ ꓦꓬꓼ ꓛꓲ ꓡꓳ ꓙ ꓟꓽ ꓙ ꓪ ꓟ ꓑꓶꓸ ꓓꓴ ꓠꓲ ꓥꓪ ꓙ ꓙ ꓪ ꓠꓹ ꓟ ꓐꓱ ꓶ ꓥ ꓔꓯ ꓙ ꓖꓶ ꓡꓯ ꓐꓯ ꓖꓶ ꓚꓰꓼ ꓬꓰ꓿ ꓪꓴꓸ ꓕꓯ ꓠꓽ ꓠꓲ ꓮꓽ ꓢꓳ ꓑ ꓟ ꓠꓲ ꓙ ꓒ ꓟ ꓔꓯ ꓬꓲ ꓠꓲ ꓠꓽ ꓠꓬꓲˍ ꓙꓳ꓿ ꓪꓴꓸ ꓐꓯ ꓠꓴ ꓡꓳ ꓑ ꓟ ꓠꓽ ꓮꓽ ꓘꓶꓸ ꓙꓵꓹ ꓕꓲ ꓣꓳ ꓔꓲ ꓥ ꓟꓽ ꓐꓯ ꓢꓲ ꓐꓯ ꓖꓴ ꓕꓽ ꓠꓽ ꓠꓲ ꓥ ꓡꓳ ꓑ ꓟ ꓠꓽ ꓠꓲ ꓗꓷ ꓢ ꓟ ꓠꓻ ꓢꓲ ꓠꓲ ꓮꓽ ꓡ ꓡ ꓫꓵꓻ ꓡ ꓓꓴ ꓬꓰ ꓪ꓿ ꓳ' ꓟ ꓘꓴꓽ ꓠꓯꓸꓼ ꓗꓪ ꓬꓲ ꓤ ꓬꓲ ꓠꓱ ꓖꓶ ꓟꓽ ꓠꓬꓲ ꓬꓲ ꓫꓵꓽ ꓬꓲ ꓪꓳꓼ ꓖꓶ ꓟꓽ ꓠꓬꓲ ꓟ ꓑꓶꓸ ꓓꓴ ꓠꓲ ꓮꓽ ꓧꓪꓹ ꓐ ꓡ ꓕꓽ ꓠꓽ ꓠꓲ ꓥ ꓔꓯ ꓘꓳꓽ ꓠ ꓔꓲ ꓕꓲ ꓗꓪ ꓙꓵꓽ ꓠꓹ ꓟ ꓐꓱ ꓶ ꓖꓴꓽ ꓦꓲ ꓡ ꓥ ꓢꓶ ꓐꓯ ꓓꓴ ꓥꓳ ꓡꓳꓸ ꓓꓴ ꓕꓲ ꓫꓵꓽ ꓠꓽ ꓠꓲ ꓙꓳˍ ꓥ ꓐꓯ ꓢꓲ ꓠꓲ ꓮꓸ ꓪꓵ ꓟꓳ ꓕꓱ ꓡꓱ ꓐꓯ ꓖꓶˍ ꓐꓯˍ꓿ ꓪꓴꓸ ꓔ ꓬꓲ ꓔꓯ ꓪꓴꓸ ꓡꓰ ꓐꓯ ꓢꓲ ꓠꓲ ꓜꓻ ꓜꓽ ꓝꓲ ꓡ ꓕꓽ ꓧꓶꓸ ꓕꓯ ꓠꓽ ꓠꓲ ꓜꓽ ꓝꓲˍ ꓥ ꓐꓯ ꓢꓲ ꓪꓴꓸ ꓦꓬꓼ ꓟ ꓠꓲ ꓪꓴꓸ ꓡꓰ ꓤ ꓕꓱ ꓧꓳ ꓕꓽ ꓠꓽ ꓠꓲ ꓥ ꓔꓯ ꓠꓽ ꓠꓲ ꓑꓸ ꓑꓸ ꓠꓬꓲꓽ ꓛꓬ ꓤ ꓢꓲ ꓠꓲ ꓗꓳ ꓩꓲ ꓕꓲ ꓗꓶꓸ ꓤ ꓖꓶ ꓗꓹ ꓡꓯ꓿ ꓪꓴꓸ ꓕꓽ ꓠꓽ ꓠꓲ ꓥ ꓐꓱ ꓶ ꓡꓳꓼˍ ꓥ ꓕꓲ ꓐꓯ ꓖꓶˍ ꓐꓯˍ꓿ ꓪꓴꓸ ꓕꓽ ꓟ ꓠꓲ ꓙ ꓒ ꓟ ꓖꓶ ꓓꓳ ꓡ ꓢꓲ ꓠꓲ ꓳ ꓐꓯ ꓥ ꓡꓯ ꓐꓯ ꓢꓲ ꓠꓲ ꓑꓸ ꓑꓸ ꓠꓬꓲꓽ ꓛꓬ ꓢꓲ ꓠꓲ ꓗꓳ ꓩꓲ ꓕꓲ ꓗꓶꓸ ꓖꓴꓽ ꓗꓷ ꓙꓳ꓿ ꓮ ꓕꓽ ꓬꓲ ꓕꓲ ꓦꓬꓼ ꓡꓱꓸꓼ ꓖꓰ ꓢꓲ ꓓꓴꓽ ꓙꓽ ꓠꓬꓲˍ ꓙꓳ꓿ ꓥ ꓜꓽ ꓜꓽ ꓙꓵ ꓕꓲ ꓪꓴꓻ ꓟ ꓗꓪ ꓮ ꓡꓲ ꓗꓪ ꓛꓲ ꓛꓲ ꓥ ꓖꓰ ꓠꓬꓲ ꓗꓷ ꓪ꓿ ꓪꓴꓸ ꓡꓰ ꓡ ꓐꓯ ꓖꓶ ꓠꓲ ꓕꓲ ꓕꓲ ꓙꓵꓻ ꓟ ꓔꓲ ꓠꓽ ꓠꓲ ꓥꓪ ꓡꓰ ꓗꓶ ꓔ ꓟ ꓟ ꓠꓲ ꓙ ꓒ ꓕꓲ ꓕꓲ ꓣꓳ ꓟ ꓠꓽ ꓠꓲ ꓬꓲ ꓕꓲ ꓤꓶꓻ ꓡꓱꓸꓼ ꓗꓪ ꓢꓴ ꓐꓱ ꓶ ꓠꓬꓲ ꓟꓳꓻ ꓓꓴ ꓢꓴ ꓔꓯ ꓫꓱꓸ ꓤ ꓗꓴˍ ꓟ ꓞꓳ ꓤ ꓥꓪ ꓬꓲ ꓛꓲ ꓗꓷ ꓔꓲ ꓠꓽ ꓠꓲ ꓜꓳꓽ ꓫꓵꓽ ꓔꓬ ꓐꓷˍ ꓐꓯ ꓢꓲ ꓬꓲ ꓪꓴꓸ ꓡꓰ ꓔꓲ ꓓꓵꓽ ꓙꓽ ꓟꓶ ꓬꓰ ꓐꓯˍ꓿ ꓪꓴꓸ ꓕꓽ ꓠꓽ ꓠꓲ ꓗꓸ ꓠꓯꓸ ꓕꓲ ꓦꓬꓼ ꓖꓶ ꓠꓲ ꓪꓴꓸ ꓡꓰ ꓔꓲ ꓮꓽ ꓢꓳ ꓑꓹ ꓪ ꓡꓰ ꓔꓲ ꓕꓱ ꓟ ꓕꓽ ꓢ ꓙꓵꓹ ꓫꓵꓽ ꓕꓲ ꓣꓳ ꓣꓳ ꓤ ꓜꓲ ꓡ ꓥ ꓢꓶ ꓐꓯ ꓢꓲ ꓖꓰ ꓠꓬꓲˍ ꓙꓳ꓿ ꓮ ꓡꓲ ꓗꓪ ꓓꓵꓽ ꓬꓰ ꓡꓰ ꓠꓲ ꓬꓲ ꓔꓯ ꓟꓽ ꓘꓳ ꓣꓴ ꓡ ꓕꓽ ꓠꓽ ꓠꓲ ꓬꓲ ꓟꓶˍ ꓳ ꓢꓯꓼ ꓟꓴ ꓗꓪ ꓔꓲ ꓓꓵꓽ ꓬꓰ ꓕꓽ ꓠꓽ ꓠꓲ ꓬꓲ ꓔꓯ ꓗꓹ ꓛꓲ ꓛꓲ ꓡꓰ ꓘꓳ ꓣꓴ ꓡ ꓟ ꓑꓶꓸ ꓓꓴ ꓠꓲ ꓕꓲ ꓕꓲ ꓙꓵꓻ ꓟ ꓠꓽ ꓠꓲ ꓮꓽ ꓘꓶꓸ ꓙꓵꓹ ꓫꓵꓽ ꓔꓲ ꓠꓴ ꓪꓽ ꓕꓲ ꓗꓪ ꓪꓽ ꓤ ꓕꓲ ꓜꓴ ꓟ ꓖꓶ ꓮꓽ ꓘꓶꓸ ꓙꓵꓻ ꓠꓽ ꓔꓲ ꓢꓯꓸ ꓢ ꓬꓰ ꓟ ꓮꓽ ꓘꓶꓸ ꓙꓵꓹ ꓫꓬꓼ ꓐꓷˍ꓿ ꓳ ꓟ ꓑꓶꓸ ꓓꓴ ꓠꓲ ꓥꓪ ꓕꓱ ꓟ ꓠꓽ ꓠꓲ ꓥꓪ ꓙꓵꓻ ꓔꓲ ꓥ ꓟꓽ ꓟꓶ ꓫꓵꓻ ꓕꓽ ꓫꓵꓻ ꓠ ꓗꓹ ꓟ ꓗꓲ ꓢ ꓠꓹ ꓒ ꓟ ꓥ ꓥꓳ ꓕꓱ ꓡꓱ ꓐꓯ ꓖꓴˍ ꓙꓳ꓿ ꓪꓴꓸ ꓔ ꓠꓽ ꓠꓲ ꓠꓴ ꓪꓽ ꓠꓽ ꓠꓲ ꓮꓽ ꓘꓶꓸ ꓦ ꓡꓱ ꓐꓳ ꓫꓵꓽ ꓥ ꓟ ꓑꓶꓸ ꓓꓴ ꓠꓲ ꓠꓲꓸ ꓟꓲ ꓗꓪ ꓚꓳ ꓕꓱ ꓟ ꓮꓽ ꓙꓵ ꓠꓽ ꓠꓲ ꓥ ꓠꓴ ꓪꓽ ꓔꓯ ꓛꓬꓻ ꓔꓲ ꓖꓴˍ ꓠꓲ ꓠꓴ ꓪꓽ ꓔꓯ ꓥ ꓢꓰꓽ ꓬꓲꓼ ꓦꓲ ꓠ ꓔ ꓬꓲ ꓖꓴˍ ꓠꓲ ꓕꓱ ꓡꓱ ꓐꓯ ꓚꓰꓼˍ ꓙꓳ꓿ ꓳ ꓟꓽ ꓑꓶꓸ ꓓꓴ ꓠꓲ ꓫꓸ ꓢꓴ ꓥ ꓕ ꓑꓳꓸ ꓡ ꓕꓽ ꓠꓽ ꓠꓲ ꓛꓱꓽ ꓔꓯ ꓕꓽ ꓡꓳꓸ ꓠꓲꓹ ꓟ ꓔꓯ ꓡꓳꓸ ꓤ ꓕꓱ ꓡꓱ ꓐꓯ ꓢꓲ ꓠꓲ ꓬꓲ ꓔꓯ ꓗꓹ ꓟ ꓖꓴˍ ꓐꓯˍ꓿ ꓖꓳ ꓑꓶꓸ ꓓꓴ ꓠꓲ ꓠꓲꓸ ꓟꓲ ꓐꓯ ꓠꓲꓹ ꓫꓵˍ ꓠꓴ ꓕꓲ ꓥ ꓪ꓿ ꓢꓲ ꓒꓽ ꓬꓰ-ꓢꓴ ꓠꓽ ꓠꓲ ꓕꓲ ꓐꓯ ꓮꓽ ꓘꓶꓸ ꓵ ꓓꓴ ꓟ ꓕꓲ ꓑꓽ ꓡꓰ ꓮ ꓡꓲ ꓵ ꓗꓷ ꓐꓯ ꓕꓽ ꓠꓲ ꓥ꓿ ꓤ ꓪꓴꓽ ꓕꓲ ꓣꓳ ꓦꓵ ꓡ ꓕꓯ ꓮ ꓑꓱ ꓡꓰ ꓕꓱ ꓢꓲ ꓠꓬꓲ ꓪꓰ ꓤ ꓦꓲ ꓗꓪ ꓬꓲ ꓐꓱ ꓶ ꓔꓬ ꓖꓴ ꓟꓽ ꓙꓳ ꓠꓬꓲ ꓙꓱꓽ ꓤ ꓡꓳ ꓕꓴ ꓗꓪ ꓫꓵꓸ ꓔ ꓡꓳ ꓕꓱ ꓡꓱ ꓐꓯ ꓦ꓿ ꓳ ꓟꓽ ꓑꓶꓸ ꓓꓴ ꓠꓲ ꓮꓽ ꓠꓱ ꓟ ꓦꓬꓼ ꓠꓬꓲ ꓗꓪ ꓬꓲ-ꓢꓷ-ꓡꓰ ꓐꓴ ꓡ ꓞꓳ ꓬꓲ ꓪꓽ ꓠꓲ ꓥꓳ ꓡꓳꓸ ꓓꓴ ꓟ ꓠꓽ ꓠꓲ ꓥꓳ ꓡꓰ ꓮꓽ ꓗꓷ ꓥ ꓟꓲ ꓓꓳꓽ ꓙꓳ ꓙꓳ ꓡꓰ ꓔꓲ ꓙꓳ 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 ꓔꓲ ꓬꓯꓼ ꓡ ꓥꓳ ꓦꓵ ꓡ ꓥꓳ ꓐꓯ ꓓꓴ ꓔꓯ ꓬꓲ ꓪꓽ ꓗꓽ ꓘꓳ ꓣꓴ꓿ ꓳ ꓡꓰ ꓐꓯ ꓖꓶ ꓠꓲ ꓮꓽ ꓢꓳ ꓑ ꓡꓰ ꓟꓽ ꓥ ꓥ ꓬꓰ ꓢꓲ ꓠꓲ ꓟꓽ ꓟ ꓡꓰ ꓗꓳ ꓓꓱꓽ ꓗꓪ ꓶꓻ ꓡꓰ ꓢꓲ ꓠꓲ ꓤ ꓠꓱ ꓟ ꓦꓵ ꓡ ꓐꓯ ꓕꓽ ꓠꓲ ꓬꓲ ꓪꓽ ꓘꓳ ꓣꓴ ꓟꓽ ꓐ ꓡ ꓗꓷ ꓬꓰ ꓐꓯ꓿ ꓖꓳ ꓟ ꓡꓰ ꓐꓰ ꓕꓲ ꓡꓬ ꓠꓲꓹ ꓠꓴ ꓟ ꓫꓬꓹ ꓧꓪ ꓐꓴ ꓠꓲꓹ ꓟꓲ ꓕꓲ ꓥꓳ꓿ ꓣꓳ ꓐꓴ ꓔꓯ ꓥ ꓟꓲ ꓣꓳ ꓘꓴ ꓠꓯꓸꓼ ꓗꓪ ꓔꓬ ꓠꓹ ꓟ ꓐꓱ ꓶ ꓬꓲ ꓡꓯꓼ ꓫꓵ ꓗꓹ ꓘꓶꓽ ꓲ ꓔꓬ ꓥ ꓠꓲ ꓠꓴ ꓟ ꓫꓬꓹ ꓧꓪ ꓐꓴ꓿ ꓪ ꓐꓴ ꓓꓴ ꓠꓴ ꓡꓰ ꓕꓲ ꓑ ꓗꓪ ꓒꓴ ꓖꓶ ꓐꓯ꓿ ꓐꓯ ꓠꓲꓹ ꓫꓵ ꓟ ꓕꓲ ꓥꓳ ꓠꓲꓹ ꓟꓲ ꓣꓳ ꓤ ꓣꓳ ꓠꓱ ꓙꓳ ꓢꓴ ꓮꓽ ꓙꓵ ꓠꓽ ꓠꓲ ꓙꓳ ꓟ ꓑꓶꓸ ꓓꓴ ꓠꓲ ꓠꓴ ꓞꓲꓼ ꓟꓳꓽ ꓡ ꓢꓲ ꓠꓬꓲ ꓠꓴ ꓟꓬ ꓢꓶꓽ ꓕꓱ ꓟ ꓟꓬ ꓞꓲꓹ ꓬꓰ ꓢꓲ ꓠꓲ ꓟꓲ ꓠꓯ ꓘꓴ ꓡꓱꓸꓼ ꓬꓰ ꓓꓴ ꓕꓲ ꓦꓬꓼ ꓟ ꓠꓴ ꓤ ꓠꓴ ꓠꓱ ꓔꓯ ꓠꓴ ꓮꓸ ꓫꓵ ꓡꓯꓼ ꓫꓴ ꓖꓶ ꓦꓲ ꓪꓯ꓾ ꓮꓸ ꓫꓵ ꓮꓽ ꓟꓴꓻ ꓟ ꓖꓴ ꓦꓲ ꓔ ꓥ ꓐꓯ ꓓꓳ ꓟ ꓕꓱ ꓡꓰ ꓔꓲ ꓡꓯꓼ ꓫꓵ ꓐꓯ ꓠꓲꓹ ꓫꓵ꓿ ꓪꓴꓸ ꓔ ꓠꓽ ꓠꓲ ꓮꓽ ꓟꓴꓻ ꓕꓱ ꓟ ꓠꓽ ꓠꓲ ꓠꓲꓸ ꓟꓲ ꓟꓲ ꓠꓯ ꓗꓪ ꓠꓽ ꓠꓲ ꓥ ꓠꓽ ꓠꓲ ꓥ ꓒ ꓫꓵ ꓐꓯ ꓥ ꓜꓽ ꓟ ꓔꓯ ꓥ ꓦꓲ ꓖꓴ ꓦꓲ꓾ ꓟꓳꓻ ꓓꓳ ꓖꓴ ꓦꓲ꓾ ꓦ ꓟꓲ ꓖꓴ ꓦꓲ꓾ ꓮꓽ ꓟꓯꓹ ꓣꓱ ꓔꓲ ꓕꓱ ꓡꓰ ꓐꓯ ꓡ ꓓꓴ ꓔꓲ ꓥ ꓪ꓿ ꓖꓳ ꓡꓱ ꓥ ꓟꓲ ꓦ ꓠꓯꓸꓼ ꓗꓪ ꓠꓽ ꓠꓲ ꓦ ꓟꓲ ꓟꓽ ꓥ꓾ ꓦꓲ ꓟꓽ ꓥ꓿ ꓣꓳ ꓐꓴ ꓮꓽ ꓐꓽ ꓮ ꓟ ꓣꓱꓽ ꓢꓴ ꓐꓴ ꓡꓰ ꓖꓶ ꓔꓲ ꓠ ꓔ ꓓꓴ ꓟ ꓠꓽ ꓠꓲ ꓢꓲ ꓒꓽ ꓬꓰ-ꓢꓴ ꓙꓲ-ꓢꓴ ꓔꓯ ꓝꓸ ꓟꓶ ꓠꓹ ꓟ ꓐꓱ ꓶ ꓕꓱ ꓟ ꓠꓽ ꓠꓲ ꓟꓽ ꓓ ꓟꓽ ꓢ ꓬꓲ ꓖꓶ ꓦꓲ ꓠ ꓔꓳꓸ ꓫꓵꓽ ꓥ ꓐꓯ ꓓꓴ ꓟ ꓕꓱ ꓕꓲ ꓘꓶꓽ ꓟ ꓔꓯ ꓔꓯ ꓠꓲꓹ ꓫꓵꓽ ꓥ ꓠꓲ ꓠꓴ ꓟ ꓫꓬꓹ ꓧꓪ ꓐꓴ꓿ ꓖꓳ ꓑꓶꓸ ꓓꓴ ꓕꓲ ꓐꓯ ꓬꓲ ꓚꓰ ꓪꓴꓸ ꓗꓪ ꓪꓴ-ꓢ ꓡꓰ ꓠꓱꓸ ꓦꓱꓽ ꓧꓶꓽ ꓗꓪ ꓐꓰ ꓞꓳ ꓤ ꓚꓰꓹ ꓢꓲ ꓠꓬꓲ ꓬꓲ ꓕꓲ ꓞꓲꓼ ꓢꓯꓸ ꓔꓬ ꓠꓹ ꓟ ꓐꓱ ꓶ ꓢꓯꓼ ꓦ ꓧꓳꓽ ꓖꓶ ꓥ꓿ ꓖꓳ ꓗꓪ ꓐꓰ ꓕꓲ ꓞꓲꓼ ꓢꓯꓸ ꓔꓬ ꓟ ꓡ ꓞꓳ ꓒꓱꓼ ꓡꓳ ꓕꓱ ꓡꓱ ꓐꓯ꓿ ꓮ ꓓꓯ ꓬꓲ ꓪꓽ ꓟꓽ ꓠ ꓡꓳꓹ ꓟ ꓗꓪ ꓐꓰ ꓕꓲ ꓞꓲꓼ ꓢꓯꓸ ꓔꓬ ꓠ ꓔꓳꓸ ꓫꓵꓽ ꓥ ꓟ ꓗꓪ ꓞꓳ ꓤ ꓠꓽ ꓠꓲ ꓫꓵꓻ ꓓꓴꓽ ꓠꓯꓸꓼ ꓗꓪ ꓓꓵꓽ ꓡꓰꓳ꓾ ꓚꓱꓹ ꓠꓯꓸꓼ ꓗꓪ ꓓꓵꓽ ꓡꓰꓳ ꓕꓱ ꓡꓱ ꓐꓯˍ ꓟ ꓥ꓿ ꓖꓳ ꓑꓶꓸ ꓓꓴ ꓠꓲ ꓕꓲ ꓞꓲꓼ ꓕꓲ ꓑ ꓢꓯꓸ ꓔꓬ ꓠꓹ ꓟ ꓐꓱ ꓶ ꓟꓽ ꓙꓳ ꓗꓷ ꓡꓰꓳ ꓕꓱ ꓡꓱ ꓐꓯˍ꓿ ꓖꓳ ꓟ ꓑꓶꓸ ꓓꓴ ꓠꓲ ꓮꓽ ꓢꓳ ꓐꓹ ꓓꓯ ꓢꓲ ꓒꓽ ꓬꓰ-ꓢꓴ ꓙꓲ-ꓢꓴ ꓦꓵꓸ ꓡ ꓓꓴ ꓟ ꓕꓱ ꓟ ꓠꓽ ꓠꓲ ꓮꓸ ꓓꓯ ꓬꓲ ꓪꓽ ꓡꓰ ꓬꓲ ꓥꓳꓽ ꓡꓰ ꓟ ꓑꓶꓸ ꓓꓴ ꓠꓲ ꓣꓳ ꓐꓴ ꓐꓱ ꓶ ꓢꓲ ꓒꓽ ꓬꓰ-ꓢꓴ ꓙꓲ-ꓢꓴ ꓦꓵꓻ ꓡ ꓠ ꓔꓳꓸ ꓫꓵꓽ ꓦꓵꓻ ꓡ ꓗꓷ ꓠ ꓗꓷ ꓡꓰ ꓓꓴ ꓟ ꓠꓽ ꓠꓲ ꓕꓲ ꓗꓪ ꓚꓳ ꓥ꓿ ꓖꓳ ꓡꓱ ꓥ ꓟꓲ ꓬꓲ ꓔꓯ ꓠꓽ ꓠꓲ ꓒꓵꓽˍ ꓟ ꓗꓪ ꓟꓽ ꓦꓵ ꓡ ꓢꓲ ꓠꓬꓲ ꓙꓱꓽ ꓤ ꓡꓳ ꓕꓴ ꓗꓪ ꓦꓵ ꓡ ꓗꓷꓳ꓿ ꓖꓳ ꓟ ꓡꓰ ꓐꓰ ꓕꓲ ꓡꓬ ꓠꓲꓸ ꓟꓲ ꓙꓱꓽ ꓤ ꓡꓳ ꓕꓴ ꓗꓪ ꓦꓵ ꓡ ꓗꓷ ꓟ ꓢꓲ ꓒꓽ ꓬꓰ-ꓢꓴ ꓙꓲ-ꓢꓴ ꓔꓯ ꓠꓴ ꓮ ꓡꓲ ꓘꓳ ꓣꓴˍ ꓐꓯ ꓐꓰ ꓠꓲ ꓡꓯꓼ ꓫꓵ ꓓꓵꓽ ꓙ ꓠꓬꓲ꓿ ꓳ ꓟꓽ ꓑꓶꓸ ꓓꓴ ꓠꓲ ꓣꓳ ꓐꓴ ꓠꓲꓸ ꓟꓲ ꓟꓸ ꓟꓲ ꓕꓲ ꓟꓳꓽ ꓠꓽ ꓠꓲ ꓢꓯꓼ ꓟꓬ ꓝꓸ ꓟꓶˍ ꓟ ꓙ ꓖꓴ ꓮꓽ ꓟ ꓥ ꓟ ꓔꓯ ꓟꓳꓸ ꓢꓷꓸ ꓡꓰ ꓠꓹ ꓟ ꓐꓱ ꓶ ꓕꓱ ꓡꓱ ꓔꓲ ꓢꓳ ꓓꓴ ꓥ ꓪ꓿ ꓖꓳ ꓟ ꓑꓶꓸ ꓓꓴ ꓠꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓢꓷꓸ ꓡꓰ ꓠꓹ ꓟ ꓚꓱꓹ ꓠꓽ ꓠꓲ ꓢꓲ ꓒꓽ ꓬꓰ-ꓢꓴ ꓙꓲ-ꓢꓴ ꓬꓲ ꓕꓲ ꓣꓳˍ ꓡꓰ ꓙꓳˍ ꓡꓳ ꓐꓯ ꓓꓴ ꓟ ꓠꓽ ꓠꓲ ꓕꓲ ꓗꓪ ꓚꓴ ꓡꓯꓼ ꓫꓵ ꓚꓬ ꓪ ꓥ꓿ ꓖꓳ ꓟ ꓑꓶꓸ ꓓꓴ ꓠꓲ ꓬꓲ ꓪꓴꓸ ꓕꓲ ꓘꓶꓽ ꓗꓪ ꓢꓳ ꓡꓯ꓿ ꓕꓲ ꓞꓲꓼ ꓢꓯꓼ ꓟꓬ ꓮ ꓡꓲ ꓗꓪ ꓐꓰ ꓟꓶ ꓓꓻ ꓐꓯ ꓕꓽ ꓠꓲ ꓗꓳ-ꓡꓳ-ꓫꓲ 3 ꓕꓱ 3 ꓝꓲ ꓐꓰ 4 ꓝꓲ ꓗꓪ ꓕꓲ ꓐꓯ ꓢꓯꓸ ꓟ ꓠꓬ ꓡ ꓞꓳ ꓗꓪ ꓐꓰ ꓕꓶꓻ ꓗꓸ ꓕꓯ ꓠꓴ ꓪꓽ ꓢꓯꓼ ꓟꓬ ꓠꓬ ꓙꓲ-ꓢꓴ ꓐꓰ ꓕꓲ ꓪꓺꓼ ꓪꓴ-ꓢ ꓠꓯꓸꓼ ꓗꓪ ꓚꓵ ꓔ ꓡꓳ ꓕꓱ ꓡꓱ ꓐꓯ꓿ ꓪꓴ ꓢꓲ ꓠꓲ ꓞꓳ ꓤ ꓠꓯꓸꓼ ꓗꓪ ꓢꓯꓼ ꓟꓬ ꓞꓷꓹ ꓗꓷ ꓥ ꓟꓲ ꓪꓴ-ꓢ ꓠꓯꓸꓼ ꓗꓪ ꓢꓯꓼ ꓟꓬ ꓙꓳˍ ꓢꓰꓽ ꓡꓳ ꓕꓱ ꓡꓱ ꓐꓯˍ ꓐꓷ꓿ ꓖꓳ ꓟ ꓑꓶꓸ ꓓꓴ ꓠꓲ ꓣꓳ ꓐꓴ ꓮꓸ ꓓꓯ ꓬꓲ ꓪꓽ ꓤꓶꓻ ꓦꓬꓼ ꓠꓬꓲ ꓗꓪ ꓡꓰ ꓞꓰꓹ ꓗꓷ ꓟ ꓢꓯꓼ ꓟꓬ ꓚꓱꓹ ꓕꓱ ꓟ ꓔꓯ ꓢꓲ ꓒꓽ ꓬꓰ-ꓢꓴ ꓙꓲ-ꓢꓴ ꓠꓯꓸꓼ ꓗꓪ ꓙꓳˍ ꓥ ꓐꓯ ꓓꓴ ꓟ ꓔꓯ ꓕꓽ ꓟꓲ ꓡꓰ ꓝꓲ ꓐꓯ ꓓꓴ ꓟ ꓠꓽ ꓠꓲ ꓕꓱ ꓡꓱ ꓥ ꓪ꓿ ꓬꓳ-ꓦ 1 ꓕꓱ 4 ꓝꓲ ꓗꓪ ꓕꓲ ꓐꓯ ꓐꓯ ꓘꓶ ꓠꓬ ꓢꓯꓼ ꓟꓬ ꓬꓲ ꓚꓰ ꓥ ꓢꓲ ꓠꓲ ꓢꓯꓼ ꓟꓬ ꓕꓱ ꓟ ꓠꓬ ꓞꓳ ꓤ ꓠꓬꓲ ꓟꓳ ꓓꓴ ꓥ ꓡꓳ ꓕꓱ ꓡꓱ ꓐꓯ꓿ ꓖꓳ ꓟ ꓑꓶꓸ ꓓꓴ ꓠꓲ ꓐꓯ ꓘꓶ ꓠꓬ ꓬꓰ-ꓢꓴ ꓥꓳ ꓕꓲ ꓐꓯ꓾ ꓢꓯꓼ ꓟꓬ ꓥ ꓟꓲ ꓬꓰ-ꓢꓴ ꓙꓲ-ꓢꓴ ꓠꓯꓸꓼ ꓗꓪ ꓙꓳˍ ꓥ ꓕꓱ ꓡꓱ ꓐꓯ꓿ ꓖꓳ ꓟ ꓑꓶꓸ ꓓꓴ ꓠꓲ ꓠꓴ ꓟ ꓫꓬꓹ ꓧꓪ ꓐꓴ ꓠꓲꓸ ꓟꓲ ꓮꓽ ꓢꓳ ꓑ ꓐꓯˍ ꓟ ꓡꓰ ꓐꓰ ꓕꓲ ꓡꓬ ꓥꓳ꓿ ꓣꓳ ꓢꓲ ꓒꓽ ꓬꓰ-ꓢꓴ ꓙꓲ-ꓢꓴ ꓔꓯ ꓢꓷꓸˍ ꓐꓯˍ ꓟꓲ ꓠꓲꓸ ꓟꓲ ꓣꓳ ꓐꓴ ꓣꓳ ꓤ ꓣꓳ ꓠꓱ ꓐꓴ ꓕꓲ ꓤꓶꓻ ꓟ ꓗꓪ ꓠꓽ ꓠꓲ ꓮ ꓡꓲ ꓗ ꓡ ꓠ ꓔ ꓐꓯ ꓓꓴ ꓟ ꓔꓯ ꓠꓽ ꓠꓲ ꓡꓲ ꓡꓲ ꓣꓳ ꓐꓴ ꓓꓵꓽ ꓙꓽ ꓢꓲ ꓠꓬꓲ ꓟꓶ ꓥ ꓡꓯꓼ ꓫꓴ ꓪꓴ-ꓢ ꓔꓯ ꓡꓯꓼ ꓙꓱ ꓢꓲ ꓠꓲ ꓬꓲ ꓚꓱꓹ ꓕꓱ ꓟ ꓠꓽ ꓠꓲ ꓬꓰ-ꓢꓴ ꓙꓲ-ꓢꓴ ꓗꓪ ꓐꓰ ꓡꓰ ꓙꓳ ꓫꓬ ꓟ ꓢꓯꓼ ꓟꓬ ꓝꓸ ꓟꓶˍ ꓟ ꓚꓱꓹ ꓠꓽ ꓠꓲ ꓐꓯ ꓓꓴ ꓟ ꓕꓱ ꓡꓰ ꓟꓸ ꓪꓴꓽ ꓠ ꓔ ꓐꓷˍ ꓕꓱ ꓡꓰ ꓐꓯ ꓠꓲꓹ ꓫꓵ ꓥ꓿ ꓪ ꓔꓯ ꓔꓯ ꓥꓳ ꓐꓯ ꓕꓽ ꓥꓳ ꓡꓰ ꓟꓲ ꓠꓯ ꓔꓯ ꓢꓲ ꓗꓪ ꓒꓴ ꓤ ꓫꓵ ꓤ ꓧꓪ ꓢꓴ ꓠꓽ ꓠꓲ ꓮ ꓡꓲ ꓗꓪ ꓧꓪ ꓬꓰ ꓐꓯ ꓕꓽ ꓠꓲ ꓟꓽ ꓙꓳˍ ꓓꓴ ꓟ ꓗꓪ ꓧꓪ ꓕꓽ ꓠꓽ ꓠꓲ ꓮꓽ ꓔꓳ ꓝꓴꓲ ꓞꓳ ꓬꓰ ꓥ ꓟꓶ ꓥ꓿ ꓟꓽ ꓙꓳˍ ꓓꓴ ꓟ ꓗꓪ ꓠꓴ ꓒꓴ ꓫꓵ ꓟ ꓧꓪ ꓬꓰ ꓓꓯ ꓐꓯ ꓢꓲ ꓜꓽ ꓘꓪ ꓟꓯꓼ ꓢꓲ ꓖꓲ ꓕꓽ ꓠꓲ ꓮꓽ ꓔꓳ ꓞꓳ ꓬꓰ ꓥ꓿ ꓮ ꓡꓲ ꓐꓯ ꓐꓯ ꓕꓽ ꓠꓲ ꓒꓴ ꓤ ꓫꓵ ꓤ ꓕꓲ ꓗꓪ ꓠꓽ ꓠꓲ ꓙꓳˍ ꓥ ꓐꓯ ꓓꓴ ꓟ ꓢꓶꓸ ꓔ ꓕꓯ ꓢꓶꓸ ꓔ ꓟ ꓗꓪ ꓧꓪ ꓕꓽ ꓢꓲ ꓠꓲ ꓧꓪ ꓟꓶˍ ꓥ꓿ ꓟꓽ ꓥ ꓕꓽ ꓠꓲ ꓣꓳ ꓐꓴ ꓮꓽ ꓔꓳ ꓪꓴꓽ ꓧꓶ ꓥ ꓥꓳ ꓡꓰ꓿ ꓕꓲ ꓗ ꓖꓳ ꓟ ꓡꓰ ꓐꓰ ꓕꓲ ꓡꓬ ꓬꓰ-ꓢꓴ ꓙꓲ-ꓢꓴ ꓔꓯ ꓧꓪ ꓠꓹ ꓟ ꓐꓱ ꓶ ꓐꓰ ꓬꓲ ꓔꓯ ꓢꓶꓸ ꓠꓹ ꓟ ꓐꓱ ꓶ ꓠꓬ ꓮꓸ ꓫꓵ ꓕꓲ ꓫꓵ ꓗꓪ ꓐꓰ ꓢꓶꓸ ꓪ ꓓꓻ ꓐꓯ ꓓꓴ ꓟ ꓕꓱ ꓟ ꓠꓽ ꓠꓲ ꓪꓴ-ꓢ ꓐꓯ ꓘꓶ ꓕꓱ ꓟ ꓗꓪ ꓚꓳ ꓟ ꓠꓽ ꓠ ꓓꓵꓽ ꓙ ꓠꓬꓲ ꓬꓰ-ꓢꓴ ꓙꓲ-ꓢꓴ ꓔꓯ ꓢꓷꓸˍ ꓟ ꓕꓱ ꓟ ꓗꓪ ꓡꓰ ꓟꓽ ꓥ ꓥꓳ ꓐꓯ ꓠꓬ ꓪꓴ-ꓢ ꓔꓯ ꓢꓷꓸˍ ꓟ ꓚꓱꓹ ꓟꓽ ꓙꓳˍ ꓕꓲ ꓐꓯ ꓬꓳ-ꓦ 5 ꓕꓱ 40 ꓝꓲꓸ ꓗꓪ ꓠꓽ ꓠꓲ ꓬꓰ-ꓢꓴ ꓔꓯ ꓟꓽ ꓧꓪ ꓠꓬ ꓕꓲ ꓞꓲꓼ ꓕꓲ ꓑ ꓢꓯꓼ ꓟꓬ ꓟꓶ ꓟꓽ ꓓ ꓙꓳ꓿ ꓢꓯꓼ ꓟꓬ ꓕꓱ ꓟ ꓠꓽ ꓠꓲ ꓬꓰ-ꓢꓴ ꓙꓲ-ꓢꓴ ꓠꓯꓸꓼ ꓗꓪ ꓡꓰ ꓙꓳˍ ꓡꓳ ꓕꓱ ꓡꓰ ꓡꓯꓼ ꓫꓵ ꓟꓸ ꓖꓶ ꓐꓷ꓿ ꓝꓲ ꓓꓴ 4 ꓕꓱ 12 ꓝꓲ ꓗꓪ ꓡꓰ ꓐꓯˍ ꓐꓰ ꓠꓬ ꓬꓰ-ꓢꓴ ꓗꓪ ꓐꓰ ꓟꓽ ꓥ ꓠꓬ ꓢꓯꓼ ꓟꓬ ꓝꓸ ꓟꓶˍ ꓟ ꓚꓱꓹ ꓟꓽ ꓙꓳ꓿ ꓟꓴꓽ ꓗꓪ ꓠꓯꓸ ꓘꓪ ꓞꓳ ꓤ ꓗꓳ ꓡꓳ ꓗꓪ ꓢꓯꓼ ꓟꓬ ꓝꓸ ꓟꓶ ꓠꓹ ꓟ ꓠꓱꓸ ꓐꓯꓼ ꓮꓸ ꓫꓵ ꓟꓬꓱꓺˍ ꓟꓲ ꓟꓽ ꓖꓶ ꓔ ꓕꓱ ꓡꓰ ꓐꓯˍ꓿ ꓖꓳ ꓑꓶꓸ ꓓꓴ ꓠꓲ ꓬꓲ ꓔꓯ ꓧꓪ ꓢꓴ ꓬꓰ-ꓢꓴ ꓙꓲ-ꓢꓴ ꓔꓯ ꓧꓪ ꓢꓴ ꓠꓽ ꓠꓲ ꓢꓯꓼ ꓟꓬ ꓕꓱ ꓟ ꓔꓯ ꓧꓪ ꓟꓶˍ ꓥꓳ꓿ ꓬꓰ-ꓢꓴ ꓙꓲ-ꓢꓴ ꓬꓲ ꓚꓲ ꓛꓬ ꓗꓪ ꓐꓯ ꓡꓰ ꓢꓯꓼ ꓟꓬ ꓕꓱ ꓟ ꓔꓯ ꓖꓶ ꓐ ꓡ ꓡꓳ ꓐꓯ ꓓꓳ ꓟ ꓕꓲ ꓗꓪ ꓚꓳ ꓡꓯꓼ ꓫꓵ ꓢꓷ ꓪ ꓓꓽ ꓥ꓿ ꓬꓳ-ꓦ 11 ꓕꓱ 25 ꓝꓲ ꓗꓪ ꓠꓬ ꓥꓪ ꓠꓽ ꓢꓯꓸ ꓬꓲꓼ ꓡ ꓟ ꓐꓰ ꓢꓯꓼ ꓟꓬ ꓥ ꓡꓳ꓿ ꓢꓯꓼ ꓟꓬ ꓟꓶ ꓠꓲꓹ ꓫꓵˍ ꓠꓬ ꓬꓰ-ꓢꓴ ꓔꓯ ꓧꓪ꓾ ꓬꓰ-ꓢꓴ ꓔꓯ ꓡꓯ ꓕꓱ ꓡꓰ ꓐꓯˍ꓿ ꓖꓳ ꓟ ꓑꓶꓸ ꓓꓴ ꓠꓲ ꓢꓯꓼ ꓟꓬ ꓕꓱ ꓟ ꓠꓲꓸ ꓟꓲ ꓣꓳ ꓐꓴ ꓟꓶ ꓠꓲꓹ ꓫꓵ ꓢꓴ ꓥ ꓕ ꓑꓳꓸ ꓠꓽ ꓠꓲ ꓬꓰ-ꓢꓴ ꓙꓲ-ꓢꓴ ꓠꓯꓸꓼ ꓗꓪ ꓓꓵꓽ ꓡ ꓕꓯ ꓢꓲ ꓡꓰ ꓧꓪ ꓪ ꓓꓽ ꓫꓵꓽ ꓥ ꓐꓯ ꓓꓳ ꓟ ꓕꓲ ꓗꓪ ꓚꓳ ꓡꓯꓼ ꓫꓵ ꓟꓸ ꓖꓶ ꓐꓷ꓿ 1 ꓬꓳ-ꓦ 5 ꓕꓱ 12 ꓝꓲˍ ꓐꓰ 13 ꓝꓲ ꓗꓪ ꓠꓬ ꓠꓲ ꓮ ꓡꓲ ꓐꓯˍ ꓐꓯ ꓕꓽ ꓡ ꓞꓳ ꓮ ꓐꓲ ꓙꓳ ꓢꓴ ꓠꓬ ꓢꓯꓼ ꓟꓬ ꓙꓳˍ ꓡꓳ꓿ ꓮ ꓐꓲ ꓟꓽ ꓙꓳˍ ꓢꓴ ꓠꓽ ꓠꓲ ꓢꓯꓼ ꓟꓬ ꓟꓽ ꓙꓳˍ ꓕꓱ ꓡꓰ ꓐꓯˍ꓿ ꓖꓳ ꓟ ꓑꓶꓸ ꓓꓴ ꓠꓲ ꓬꓰ-ꓢꓴ ꓙꓲ-ꓢꓴ ꓣꓳ ꓠꓯꓸꓼ ꓗꓪ ꓘꓳ ꓣꓴ ꓔ ꓢꓴ ꓕꓲ ꓣꓳ ꓠꓯꓸꓼ ꓗꓪ ꓠꓽ ꓠꓲ ꓢꓯꓼ ꓟꓬ ꓕꓱ ꓟ ꓙꓳˍ ꓥ ꓐꓯ ꓓꓳ ꓟ ꓔꓯ ꓕꓲ ꓗꓪ ꓚꓳ ꓟꓸ ꓖꓶ ꓡ ꓐꓷ꓿ ꓖꓳ ꓟ ꓑꓶꓸ ꓓꓴ ꓠꓲ ꓮ ꓡꓲ ꓗꓪ ꓚꓳ ꓠꓲ ꓢꓯꓼ ꓟꓬ ꓝꓸ ꓟꓶ ꓓꓻ ꓥ ꓐꓯ ꓕꓽ ꓠꓲ ꓬꓰ-ꓢꓴ ꓙꓲ-ꓢꓴ ꓗꓪ ꓚꓳˍ ꓡꓰ ꓢꓯꓼ ꓟꓬ ꓝꓸ ꓟꓶˍ ꓟ ꓚꓱꓹ ꓙꓳˍ ꓥ꓿ ꓬꓳ-ꓦ 20 ꓕꓱ 31 ꓝꓲ ꓣꓳ ꓢꓯꓼ ꓟꓬ ꓟꓶ ꓠꓹ ꓟ ꓟꓬꓱ ꓠꓬ ꓬꓰ-ꓢꓴˍ ꓡꓰ ꓥ ꓡꓳ꓿ ꓖꓳ ꓟ ꓑꓶꓸ ꓓꓴ ꓠꓬꓲ ꓢꓯꓼ ꓟꓬ ꓟꓶ ꓠꓹ ꓟ ꓐꓱ ꓶ ꓠꓬ ꓬꓰ-ꓢꓴ ꓙꓲ-ꓢꓴˍ ꓡꓰ ꓥ ꓟ ꓑꓶꓸ ꓓꓴ ꓣꓳ ꓪꓽ ꓘꓴˍ ꓕꓽ ꓡꓰ ꓮ ꓡꓲ ꓘꓴˍ ꓐꓯ ꓠꓬ ꓢꓲ ꓒꓽ ꓬꓰ-ꓢꓴ ꓙꓲ-ꓢꓴ ꓟꓬꓱ ꓗꓪ ꓐꓰ ꓐꓹ ꓐ ꓔꓯ ꓓꓰꓽˍ ꓥꓳ ꓕꓱ ꓡꓱ ꓘꓴˍ ꓕꓳ ꓟ ꓮꓽ ꓙꓵ ꓠꓽ ꓠꓲ ꓬꓰ-ꓢꓴ ꓟꓬꓱ ꓗꓪ ꓚꓳ ꓢꓲ ꓧꓪ ꓪ ꓓꓳ ꓫꓵꓽ ꓥ ꓐꓯ ꓓꓳ ꓟ ꓕꓲ ꓗꓪ ꓚꓳ ꓚꓬ ꓪ ꓥ꓿ ꓬꓳ-ꓦ 3 ꓕꓱ 36 ꓝꓲ ꓗꓪ ꓠꓽ ꓠꓲ ꓮ ꓡꓲ ꓐꓯˍ ꓐꓰ ꓠꓬ ꓮ ꓐꓲ ꓔꓯ ꓙꓵꓻ ꓢꓴ ꓠꓽ ꓠꓲ ꓕꓲ ꓞꓲꓼ ꓕꓲ ꓑ ꓢꓯꓼ ꓟꓬ ꓙꓳˍ ꓡꓳ꓿ ꓮ ꓐꓲ ꓔꓯ ꓟꓽ ꓘꓳ ꓣꓴ ꓢꓴ ꓠꓽ ꓢꓯꓼ ꓟꓬ ꓔꓯ ꓟꓳꓻ ꓟꓽ ꓓ ꓕꓱ ꓡꓱ ꓐꓯˍ꓿ ꓖꓳ ꓑꓶꓸ ꓓꓴ ꓠꓲ ꓣꓳ ꓞꓳ ꓤ ꓢꓯꓼ ꓟꓬ ꓠꓽ ꓠꓲ ꓬꓰ-ꓢꓴ ꓙꓲ-ꓢꓴ ꓠꓯꓸꓼ ꓗꓪ ꓡꓰ ꓙꓳˍ ꓡꓳ ꓐꓯ ꓓꓳ ꓟ ꓔꓯ ꓕ ꓟꓲ ꓡꓲ ꓝꓲ ꓐꓰ ꓢꓯꓼ ꓖꓶ ꓠꓲꓹ ꓫꓵ ꓥ꓿ ꓬꓰ-ꓩꓴ-ꓢꓳ 2 ꓕꓱ 8 ꓝꓲ ꓗꓪ ꓡꓰ ꓐꓯˍ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓟꓶ ꓗꓷ ꓓꓳ ꓟ ꓥ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓟ ꓦꓬꓼ ꓠꓬꓲ ꓗꓪ ꓛꓲ ꓡ ꓕꓽ ꓟ ꓥ꓿ ꓣꓱꓽ ꓛꓰ ꓑꓶꓸ ꓓꓴ ꓠꓲ ꓢꓯꓼ ꓟꓬ ꓟꓶ ꓗꓴꓸ ꓫꓬꓼ ꓓꓳ ꓟ ꓮꓽ ꓔꓳ ꓔꓳ ꓖꓶ ꓡꓳ ꓫꓬꓼ ꓓꓳ ꓟ ꓥ ꓐꓯ ꓢꓲ ꓠꓲ ꓟꓽ ꓒꓵꓽ ꓟꓽ ꓚ ꓬꓰ ꓢꓲ ꓠꓲ ꓮꓽ ꓟꓬꓹ ꓫꓵꓽ ꓗꓪ ꓪꓴ-ꓢ ꓐꓯ ꓘꓶ ꓟꓸ ꓓꓴ ꓟ ꓗꓪ ꓐꓬ ꓡꓰ ꓔꓬ ꓫꓵꓽ ꓔꓯ ꓡꓳꓸ ꓟꓳˍ ꓥ꓿ ꓖꓳ ꓟ ꓑꓶꓸ ꓓꓴ ꓠꓲ ꓢꓯꓼ ꓟꓬ ꓝꓸ ꓟꓶˍ ꓟ ꓚꓱꓹ ꓠꓽ ꓠꓲ ꓟꓲ ꓠꓯ ꓕꓱ ꓟ ꓗꓪ ꓠꓱꓸ ꓐꓯꓼ ꓙ ꓖꓴ ꓟꓽ ꓙꓳˍ ꓕꓱ ꓡꓱ ꓐꓯˍ ꓥꓳ ꓡꓰ꓿ ꓖꓳ ꓟ ꓑꓶꓸ ꓓꓴ ꓠꓲ ꓬꓳ-ꓦ 10 ꓕꓱ 10 ꓝꓲꓸ ꓗꓪ ꓡꓰ ꓐꓯ ꓥꓪ ꓠꓽ ꓟꓲ ꓠꓯ ꓡꓯꓼ ꓞꓳ ꓔꓯ ꓢꓯꓼ ꓟꓬ ꓝꓸ ꓖꓶ ꓠꓹ ꓟ ꓡ ꓡꓳ ꓕꓱ ꓡꓱ ꓐꓯ꓿ ꓖꓳ ꓑꓶꓸ ꓓꓴ ꓠꓲ ꓮꓽ ꓢꓳ ꓑ ꓞꓳ ꓒ ꓟ ꓧꓪ ꓝꓳꓸ ꓛꓷꓹ ꓠꓲ ꓟꓶ ꓥ꓿ ꓢꓲ ꓒꓽ ꓬꓰ-ꓢꓴ ꓙꓲ-ꓢꓴ ꓖꓶ ꓟꓲ ꓠꓯ ꓕꓱ ꓟ ꓗꓪ ꓧꓪ ꓡꓳ꓿ ꓪꓴꓸ ꓕꓽ ꓬꓲ ꓔꓯ ꓧꓪ ꓬꓲ ꓧꓪ ꓡ ꓓꓴ ꓐ ꓦꓬꓼ ꓠꓬꓲ ꓗꓪ ꓠꓽ ꓠꓲ ꓬꓲ ꓔꓯ ꓞꓳ ꓠꓽ ꓞꓳ ꓢꓴ ꓮꓽ ꓟꓬꓹ ꓙꓳ ꓐꓯ ꓡꓰ ꓠꓲ ꓙꓵꓻ ꓢꓴ ꓟ ꓟꓽ ꓟꓬꓹ ꓕꓲ ꓔꓲ ꓗ ꓬꓰ ꓥꓳ ꓡꓰ꓿ ꓪꓴꓸ ꓕꓽ ꓕꓲ ꓧꓪ ꓙꓳ ꓕꓲ ꓡꓰ ꓔꓲ ꓮꓽ ꓙꓵ ꓐꓳ ꓞꓳ ꓟꓳꓼ ꓕꓲ ꓣꓳ ꓟ ꓥꓳ ꓡꓰ꓿ ꓮ ꓡꓲ ꓐꓯ ꓐꓯ ꓕꓽ ꓞꓳ ꓘꓹ ꓞꓳ ꓪꓴꓽ ꓖꓶ ꓬꓰ ꓫꓵꓽ ꓘꓶꓽ ꓒ ꓖꓶ ꓬꓰ ꓬꓲ ꓠꓽ ꓠꓲ ꓢꓷꓸ ꓠꓲ ꓮꓽ ꓘꓶꓸ ꓙꓳ ꓫꓵꓽ ꓞꓳ ꓟꓳꓼ ꓕꓲ ꓣꓳ ꓙꓳ꓿ ꓪꓴꓸ ꓢꓲ ꓬꓲ ꓤ ꓖꓶ ꓕꓲ ꓣꓳ ꓠꓬꓹ ꓬꓲ ꓤ ꓟ ꓠꓽ ꓠꓲ ꓐꓴ ꓓꓴ ꓟ ꓠꓲ ꓥꓳ ꓡꓰ꓿ ꓕꓲ ꓠꓬꓲ ꓕꓲ ꓠꓬꓲ ꓬꓲꓼ ꓔ ꓕꓲ ꓠꓬꓲ ꓕꓲ ꓠꓬꓲ ꓬꓲꓼ ꓔ ꓮ ꓠꓬ ꓐꓯ ꓡꓰ ꓠ ꓠꓹ ꓟꓽ ꓗꓴꓸ ꓮ ꓠꓬ ꓐꓯ ꓡꓰ ꓕꓲ ꓫꓵꓽ ꓡꓰ ꓟꓽ ꓬꓰ ꓡ ꓙꓳ꓿ ꓪꓴꓸ ꓔ ꓠꓽ ꓠꓲ ꓬꓲ ꓒ ꓚ ꓠꓽ ꓠꓲ ꓬꓲ ꓒ ꓟ ꓢꓷꓸ ꓠꓲꓹ ꓮꓽ ꓘꓶꓸ ꓙꓳ꓿ ꓪꓴꓸ ꓡꓰ ꓢꓴ ꓔꓯ ꓖꓶ ꓟꓸ ꓖꓶ ꓗꓴꓸ ꓫꓵꓽ ꓟ ꓥ꓿ ꓪꓴꓸ ꓡꓰ ꓐꓯ ꓙ ꓙꓳ ꓫꓵꓽ ꓢꓷꓸ ꓠꓲꓹ ꓮꓽ ꓘꓶꓸ ꓙꓳ ꓟ ꓑꓶꓸ ꓓꓴ ꓠꓲ ꓢꓴ ꓞꓳ ꓘꓹ ꓢꓴ ꓠꓽ ꓟꓲ ꓟꓲ ꓥ ꓒꓴ ꓤ ꓫꓵ ꓤ ꓧꓪ ꓕꓽ ꓮ ꓡꓲ ꓢꓲ ꓧꓪ ꓕꓽ ꓠꓲ ꓚꓴꓽ ꓬꓲ ꓟ ꓬꓲ ꓔꓯ ꓓꓰꓽ ꓣꓳ ꓫꓬꓼ ꓠꓯ ꓮ ꓡꓲ ꓢꓲ ꓧꓪ ꓠ ꓔ ꓐꓷ꓿ ꓮ ꓡꓲ ꓢꓲ ꓬꓲ ꓕꓽ ꓢꓲ ꓠꓲ ꓥꓪ ꓤꓶꓻ ꓦꓬꓼ ꓠꓬꓲ ꓟ ꓗꓪ ꓪꓴꓽ ꓡ ꓐꓷ ꓐꓯ ꓠꓴ ꓬꓲ ꓚ ꓮ ꓕꓽ ꓟꓶ ꓕꓽ ꓕꓲ ꓡꓰ ꓧꓪ ꓡ ꓢꓲ ꓠꓲ ꓟꓽ ꓠꓽ ꓟꓽ ꓠꓽ ꓢꓴ ꓠꓽ ꓠꓲ ꓞꓳ ꓘꓹ ꓢꓴ ꓠꓽ ꓠꓲ ꓬꓲ ꓒ ꓚ ꓕꓲ ꓡꓰ ꓜꓽ ꓧꓳ ꓡ꓿ ꓬꓲ ꓤ ꓟ ꓠꓽ ꓠꓲ ꓕꓲ ꓠꓬꓲ ꓕꓲ ꓠꓬꓲ ꓬꓲ ꓔ ꓠꓬ ꓙꓳ꓿ ꓕꓲ ꓠꓬꓲ ꓕꓲ ꓠꓬꓲ ꓬꓲ ꓔ ꓠꓬ ꓮ ꓡꓲ ꓐꓯ ꓡꓰ ꓟꓽ ꓓ ꓮ ꓡꓲ ꓟꓸ ꓡꓰ ꓟꓽ ꓓ ꓙꓳ꓿ ꓪꓴꓸ ꓕꓽ ꓠꓽ ꓠꓲ ꓢꓴ ꓠꓽ ꓠꓲ ꓐꓳ ꓬꓲ ꓖꓴ ꓢꓴ ꓠꓽ ꓠꓲ ꓢꓯꓸ ꓬꓲ ꓖꓴ ꓪꓴꓸ ꓐꓯ ꓖꓶ ꓠꓲ ꓬꓲ ꓤ ꓟ ꓠꓽ ꓠꓲ ꓞꓲꓼ ꓟ ꓡꓰ ꓠꓲ ꓮꓽ ꓐꓶꓹ ꓐꓴ ꓙꓳ ꓗꓷ ꓡ ꓖꓶ ꓠꓲ ꓔꓴ ꓡ ꓟꓽ ꓫꓳ ꓙꓳ꓿ ꓪꓴꓸ ꓕꓽ ꓠꓽ ꓠꓲ ꓞꓳ ꓟꓳꓽ ꓕꓱ ꓟ ꓡꓰ ꓓꓵꓽ ꓙꓽ ꓟꓶ ꓐꓯ ꓕꓽ ꓠꓽ ꓠꓲ ꓥ ꓑꓶꓸ ꓓꓴ ꓠꓲ ꓢꓴ ꓠꓽ ꓠꓲ ꓮꓽ ꓟꓬꓹ ꓫꓵ ꓖꓪ ꓔꓲ ꓐꓳ ꓖꓶ ꓐꓳ ꓖꓶ ꓪ ꓢꓷꓸ ꓠꓲꓹ ꓖꓶ ꓙꓳ ꓖꓶ ꓪ꓿ ꓪꓴꓸ ꓑꓶꓸ ꓓꓴ ꓥ ꓤ ꓕꓱ ꓟ ꓔꓯ ꓠꓽ ꓠꓲ ꓥ ꓚꓴꓽ ꓬꓲ ꓕꓲ ꓫꓵꓽ ꓔꓲ ꓟꓽ ꓬꓰ ꓥꓳ ꓐꓯ ꓠꓽ ꓠꓲ ꓬꓲ ꓤꓶꓻ ꓦꓬꓼ ꓠꓬꓲ ꓠꓬ ꓠꓲ ꓟꓲ ꓕꓯꓽ ꓢꓲ ꓤꓶꓻ ꓦꓬꓼ ꓠꓬꓲ ꓮ ꓠ ꓘꓳꓸ ꓟ ꓟꓽ ꓙꓳ꓾ ꓑꓸ ꓓ ꓬꓲ ꓟ ꓟꓽ ꓙꓳ ꓙꓳ ꓢꓯꓸ ꓔꓬ ꓔꓶ ꓙꓱꓼ ꓟꓽ ꓙꓳ ꓙꓳ ꓥꓪ ꓤ ꓠꓱ ꓕꓱ ꓟ ꓠꓽ ꓠꓲ ꓢꓯꓸ ꓔꓬ ꓠ ꓗꓷ ꓬꓰ ꓐꓷ꓿ ꓖꓳ ꓟ ꓑꓶꓸ ꓓꓴ ꓔꓶ ꓙꓱꓼ ꓙꓳ ꓠꓹ ꓟ ꓐꓱ ꓶ ꓥꓪ ꓤ ꓔꓯ ꓢꓷꓸ ꓠꓲꓹ ꓕꓲ ꓫꓵꓽ ꓖꓶ ꓠ ꓡꓳꓼ ꓥ ꓕꓲ ꓓꓵꓽ ꓙꓽ ꓟꓶ ꓙꓳ꓿ ꓮ ꓢꓲ ꓠꓲ ꓪꓴꓸ ꓡꓰ ꓓꓵꓽ ꓙꓽ ꓟꓶ ꓢꓲ ꓠꓲ ꓮ ꓡꓲ ꓬꓰ ꓐꓯ ꓕꓽ ꓬꓲ ꓒ ꓕꓲ ꓐꓯ ꓙꓳ꓿ ꓥꓪ ꓤ ꓕꓴ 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 ꓮꓽ ꓐ ꓠꓲꓹ ꓔꓯ ꓗꓹ ꓕꓲ ꓫꓵꓽ ꓟꓸ ꓖꓪ ꓠꓲ ꓒꓴ ꓫꓵ ꓓꓶ ꓓꓳ ꓔꓶ ꓟ ꓮꓽ ꓐ ꓗꓹ ꓚꓬꓹ ꓪ ꓬꓰ ꓪ ꓟꓲ ꓟꓲ ꓕꓲ ꓐꓯ ꓙꓳ꓿ ꓟꓲ ꓟꓲ ꓕꓲ ꓚꓬꓹ ꓪ ꓬꓰ ꓟ ꓑꓶꓸ ꓓꓴ ꓮꓽ ꓐ ꓠꓴ ꓔꓯ ꓟꓸ ꓪ ꓠꓲ ꓒꓴ ꓫꓵ ꓧꓪ ꓔꓶ ꓠꓽ ꓠꓲ ꓐꓳ ꓡ ꓚꓱꓹ ꓟ ꓮꓽ ꓐ ꓟꓸ ꓖꓪ ꓠꓲ ꓐꓯ ꓙꓳ꓿ ꓪꓴꓸ ꓔ ꓠꓽ ꓮ ꓠꓯ ꓥ ꓪ ꓮꓽ ꓐ ꓳ ꓐꓯ ꓠꓽ ꓠꓲ ꓥꓳ ꓐꓯ ꓢꓲ ꓠꓲ ꓬꓲ ꓤ ꓟ ꓖꓶ ꓔꓴ ꓡ ꓕꓽ ꓠꓲ ꓜꓽ ꓘꓪ ꓟ ꓫꓬꓹ ꓖꓴ ꓬꓲ ꓒ ꓟ ꓠꓲ ꓜꓽ ꓘꓪ ꓟ ꓫꓬꓹ ꓖꓴ ꓪꓴꓸ ꓔ ꓢꓲ ꓠꓲ ꓟꓯ ꓠꓹ ꓔ ꓠꓴ ꓟꓯ ꓮ ꓟꓬ ꓦ ꓙꓬ ꓐ ꓕꓽ ꓦ ꓒꓴ ꓢ ꓦ ꓙꓬ ꓙꓳ꓿ ꓪꓴꓸ ꓟ ꓗꓪ ꓬꓲ ꓔꓯ ꓝꓲ ꓩꓴ ꓮ ꓡꓲ ꓐꓯ ꓖꓴ ꓐꓯ ꓕꓽ ꓮꓸ ꓘꓴꓽ ꓕꓲ ꓘꓴꓽ ꓟ ꓗꓪ ꓒꓴ ꓫꓵꓻ ꓪꓴꓸ ꓗꓪ ꓟꓯꓹ ꓓꓳꓸ ꓫꓵꓽ ꓥ ꓥꓪ ꓤꓽꓳ꓿ ꓠꓴ ꓠꓲꓹ ꓞ ꓝꓴꓸ ꓬꓰ ꓢꓴ ꓮ ꓡꓲ ꓟ ꓡꓰ ꓟꓽ ꓢꓷꓸ ꓔ ꓢꓲ ꓮꓽ ꓐꓽ ꓡꓰ ꓢꓷꓸ ꓫꓬꓼ ꓪꓴꓸ ꓟ ꓗꓪ ꓕꓲ ꓐꓯ ꓙꓳ꓿ ꓮ ꓕꓽ ꓠꓲ ꓬꓲ ꓤ ꓟ ꓠꓽ ꓠꓲ ꓕꓲ ꓠꓬꓲ ꓕꓲ ꓠꓬꓲ ꓙ ꓖꓴ ꓫꓱꓽ ꓢꓲ ꓶꓻ ꓤ ꓟ ꓟꓯꓻ ꓢꓲ ꓬꓰ ꓫꓸ ꓟ ꓦꓬꓼ ꓠꓬꓲ ꓮꓽ ꓟꓬꓹ ꓔꓳꓹ ꓜꓳ꓿ ꓪꓴꓸ ꓕꓽ ꓠꓽ ꓠꓲ ꓙ ꓖꓴ ꓙ ꓐꓽ ꓬꓲ ꓔꓯ ꓓꓵꓽ ꓡꓯ ꓬꓲꓼ ꓔ ꓡꓯ ꓐꓯ ꓢꓴ ꓡꓰ ꓙꓳ ꓙꓳ꓿ ꓕꓲ ꓐꓱ ꓠꓽ ꓠꓲ ꓬꓲꓼ ꓔ ꓖꓶ ꓟꓽ ꓙꓳ ꓐꓯ ꓢꓲ ꓟꓽ ꓘꓳ ꓣꓴ ꓡ ꓢꓴ ꓡꓰ ꓐꓯ ꓖꓴ ꓟꓽ ꓓ ꓬꓲ ꓮꓸ ꓓꓲꓽ ꓔꓲ ꓫꓸ ꓙꓵ ꓥ ꓕꓲ ꓐꓯ꓿ ꓪꓴꓸ ꓕꓽ ꓠꓽ ꓠꓲ ꓕꓱ ꓡꓱ ꓖꓰ ꓠꓽ ꓕꓱ ꓡꓱ ꓖꓰ ꓕꓽ ꓬꓲ ꓒꓽ ꓠꓲ ꓐꓯ ꓓꓴ ꓟ ꓗꓪ ꓗꓽ ꓔꓲ ꓛꓲ ꓣꓳ꓿ ꓮꓸ ꓘꓴꓽ ꓖꓳ ꓟ ꓗꓪ ꓠꓽ ꓠꓲ ꓛꓳꓽ ꓬꓰ ꓕꓽ ꓠꓽ ꓮ ꓡꓲ ꓗꓪ ꓛꓳꓽ ꓡꓰ ꓕꓲ ꓫꓵꓽ ꓡꓰ ꓟꓽ ꓟꓳ꓾ ꓮ ꓡꓲ ꓗꓪ ꓝꓴꓸ ꓡꓰ ꓕꓲ ꓫꓵꓽ ꓡꓰ ꓟꓽ ꓟꓳ꓾ ꓮ ꓡꓲ ꓗꓪ ꓧꓪ ꓡꓰ ꓕꓲ ꓫꓵꓽ ꓡꓰ ꓟꓽ ꓟꓳ ꓕꓽ ꓠꓬꓲ ꓘꓳꓼ ꓗꓷ ꓐꓷˍ ꓙꓳ ꓬꓲ ꓤꓶꓻ ꓦꓬꓼ ꓠꓬꓲ ꓟ ꓗꓪ ꓮ ꓓꓲꓽ ꓔꓲ ꓫꓸ ꓢꓲ ꓠꓲ ꓠꓬꓲ ꓘꓳꓼ ꓗꓷ ꓕꓽ ꓠꓽ ꓠꓲ ꓡꓽ ꓡꓳ ꓙꓳ ꓬꓲ ꓖꓬ ꓕꓽ ꓠꓽ ꓠꓲ ꓮꓸ ꓓꓲꓽ ꓫꓸ ꓠꓲ ꓔꓲ ꓖꓰ ꓗꓷꓳ ꓙꓳ꓿ ꓖꓳ ꓡꓱ ꓥ ꓟꓲ ꓡ ꓕꓽ ꓡꓲ ꓬꓰ ꓐꓯ ꓕꓽ ꓥꓪ ꓐꓹ ꓐ ꓦꓲ ꓗꓪ ꓬꓲꓼ ꓙꓰ ꓪ ꓥ꓾ ꓥꓪ ꓦꓲ ꓗꓪ ꓬꓲꓼ ꓙꓰ ꓐꓯ ꓢꓲ ꓬꓲ ꓠꓽ ꓠꓲ ꓗꓹ ꓛꓲ ꓛꓲ ꓕꓲ ꓔꓳꓸ ꓐꓯ ꓠꓽ ꓠꓲ ꓥ ꓬꓲ ꓔꓯ ꓘꓳ ꓣꓴ ꓢꓴ ꓠꓬ ꓠꓬꓹ ꓤ ꓢꓯꓼ ꓤ ꓐꓯ ꓙ ꓪꓴꓸ ꓡꓰ ꓡꓲ ꓛꓲ ꓡꓲ ꓐ ꓖꓬ ꓕꓽ ꓠꓽ ꓠꓲ ꓙꓱꓽ ꓤ ꓮ ꓟ ꓞꓲ ꓤ ꓟꓶ ꓥ ꓮ ꓟꓯꓹ ꓫꓵꓽ ꓔꓯ ꓬꓲ ꓪꓴꓸ ꓡꓰ ꓟꓳꓻ ꓕꓽ ꓠꓽ ꓠꓲ ꓬꓲ ꓠꓲꓹ ꓟ ꓗꓪ ꓡꓰ ꓐꓯ ꓕꓽ ꓳ ꓠꓬꓹ ꓫꓵꓽ ꓠꓬꓹ ꓙꓰ ꓕꓱ ꓟ ꓮꓽ ꓙꓵ ꓡꓰ ꓠꓲ ꓬꓲ ꓪꓽ ꓐꓱ ꓶ ꓬꓲ ꓪꓽ ꓧꓪ ꓤ ꓔꓬ ꓐꓷˍ ꓮ ꓕꓽ ꓢꓶꓹ ꓢꓶ ꓓꓱꓼ ꓢꓲ ꓠꓲ ꓠꓬꓹ ꓤ ꓤ ꓜꓽ ꓠꓬꓹ ꓓꓴ ꓪ ꓔꓯ ꓖꓶ ꓟꓳꓻ꓿ ꓳ ꓜꓽ ꓠꓹ ꓟ ꓐꓱ ꓶ ꓠꓯ ꓢꓯꓼ ꓕꓴ ꓢꓲ ꓜꓽ ꓪ ꓐꓷˍ ꓐꓯ ꓓꓴ ꓟ ꓬꓲ ꓚꓬ ꓪ ꓣꓳ ꓐꓯˍ꓿ ꓪꓴꓸ ꓕꓽ ꓠꓲ ꓧꓪꓽ ꓫꓵꓽ ꓧꓪꓽ ꓙꓰ ꓟꓳ ꓡ ꓙꓳ꓿ ꓪꓴꓸ ꓖꓶ ꓠꓲ ꓟꓲ ꓟꓲꓽ ꓟꓲ ꓟꓲ ꓫꓵꓽ ꓟꓲ ꓪꓴꓸ ꓡꓰ ꓬꓰ ꓢꓲ ꓜꓽ ꓠꓬꓹ ꓓꓴ ꓪ ꓔꓯ ꓟꓳꓻ ꓕꓽ ꓠꓽ ꓠꓲ ꓮ ꓡꓲ ꓬꓰ ꓐꓯ ꓕꓽ ꓳ ꓕꓱ ꓡꓱ ꓧꓪꓽ ꓫꓵꓽ ꓧꓪꓽ ꓙꓰ ꓡꓱꓸ ꓠꓲ ꓧꓪ ꓜꓽ ꓧꓪ ꓓꓳ ꓢꓲ ꓠꓬꓲ ꓫꓬꓼ ꓐꓷˍ꓿ ꓪꓴꓸ ꓟ ꓑꓶꓸ ꓓꓴ ꓥꓪ ꓐꓹ ꓐ ꓦꓲ ꓗꓪ ꓬꓲꓼ ꓙꓰ ꓕꓽ ꓠꓽ ꓮꓽ ꓘꓶꓸ ꓣꓳ ꓔꓲ ꓥꓪ ꓐꓱ ꓶ ꓢꓳ ꓪ ꓥꓳ ꓓꓵꓽ ꓙꓽ ꓐꓯˍ꓿ ꓪꓴꓸ ꓕꓽ ꓕꓲ ꓦꓬꓼ ꓙꓳ ꓕꓽ ꓠꓬꓲ ꓘꓳ ꓮꓽ ꓡ ꓙ ꓬꓰ ꓕꓽ ꓢꓲ ꓠꓲ ꓬꓲ ꓒꓽ ꓦꓬꓼ ꓛꓲ ꓣꓳ ꓙꓳ꓿ ꓪꓴꓸ ꓕꓽ ꓬꓲ ꓒꓽ ꓠꓽ ꓠꓲ ꓮ ꓡꓲ ꓬꓰ ꓐꓯ ꓕꓽ ꓮ ꓠꓯ ꓥꓪ ꓤꓽ ꓠꓴ ꓡꓽ ꓛꓲ ꓡ ꓪꓯ ꓟꓯꓻ ꓡ ꓪꓯ ꓐꓯ ꓕꓽ ꓠꓽ ꓮ ꓐꓽꓳ ꓠꓴ ꓐꓯ ꓓꓴ ꓟ ꓗꓪ ꓠꓽ ꓠꓲ ꓢꓴ ꓠꓲ ꓮꓽ ꓙꓵ ꓝꓴꓸ ꓬꓰ ꓐꓷˍ꓿ ꓪꓴꓸ ꓟ ꓑꓶꓸ ꓓꓴ ꓥ ꓠꓽ ꓠꓲ ꓕꓲ ꓫꓵꓽ ꓡꓰ ꓟꓽ ꓪ ꓡꓽ ꓡ ꓪ ꓐꓯˍ ꓙꓳ꓿ ꓟꓽ ꓛꓲ ꓥꓪ ꓤ ꓪꓴꓸ ꓡꓰ ꓡ ꓐꓯ ꓖꓶ ꓠꓲ ꓠꓴ ꓤꓶꓻ ꓦꓬꓼ ꓠꓬꓲ ꓗꓪ ꓢꓳ ꓟꓶ ꓫꓬꓼ ꓮꓽ ꓐꓽ ꓔꓯ ꓟꓸ ꓖꓴ ꓡꓯ ꓕꓱ ꓡꓱ ꓐꓯ ꓚꓰꓼ ꓐꓷˍ ꓙꓳ꓿ ꓪꓴꓸ ꓕꓽ ꓬꓲ ꓠꓲ ꓮ ꓡꓲ ꓐꓯ ꓐꓯ ꓕꓽ ꓥꓪ ꓤꓶꓻ ꓦꓬꓼ ꓠꓬꓲ ꓗꓪ ꓢꓳ ꓟꓶ ꓬꓰꓳ꓿ ꓕꓲ ꓠꓽ ꓠꓲ ꓫꓸ ꓙꓵˍ ꓠꓴ ꓟ ꓮꓽ ꓟꓬꓹ ꓜꓲꓽ ꓠ ꓔ ꓐꓷ꓿ ꓠꓬꓲ ꓠꓽ ꓠꓲ ꓮ ꓡꓲ ꓧꓪ ꓤ ꓧꓪ ꓓꓳ ꓠ ꓔ ꓠꓴ ꓠꓬ ꓙꓱꓽ ꓤ ꓟꓸ ꓞꓲ ꓮꓽ ꓙꓵ ꓡꓰ ꓠꓲ ꓧꓪꓽ ꓫꓵꓽ ꓧꓪꓽ ꓙꓰ ꓮꓽ ꓙꓵ ꓡꓰ ꓠꓲ ꓟꓲ ꓔꓯ ꓟꓲ ꓧꓪ ꓢꓲ ꓜꓽ ꓠꓬꓹ ꓓꓴ ꓪ ꓔꓯ ꓟꓳꓻ ꓪ꓿ ꓠꓬꓹ ꓫꓵꓽ ꓠꓬꓹ ꓜꓲꓽ ꓡꓰ ꓬꓲ ꓝꓲꓸ ꓔꓯ ꓞꓳ ꓢꓲ ꓠꓲ ꓟꓶ ꓢꓲꓹ ꓜꓲ ꓕꓽ ꓢꓲ ꓗꓪ ꓬꓲ ꓪꓽ ꓜꓽ ꓠ ꓔ ꓓꓴ ꓟ ꓪꓴꓸ ꓡꓰ ꓢꓶꓹ ꓢꓶ ꓤ ꓔꓯ ꓕꓲ ꓧꓪ ꓢꓲ ꓜꓽ ꓓꓴ ꓟ ꓥ ꓢꓳ ꓟꓶ ꓡꓰꓳ ꓮꓽ ꓐꓽꓳ꓿ ꓖꓳ ꓟ ꓑꓶꓸ ꓓꓴ ꓥꓪ ꓤꓶꓻ ꓦꓬꓼ ꓠꓬꓲ ꓠꓯꓸꓼ ꓗꓪ ꓕꓱ ꓡꓰ ꓔꓲ ꓠꓬꓹ ꓕꓽ ꓠꓽ ꓔꓲ ꓟꓽ ꓜꓳꓽ ꓐꓷˍ꓿ ꓖꓳ ꓟ ꓑꓶꓸ ꓓꓴ ꓟꓲꓸ ꓟꓲ ꓗꓪ ꓚꓳ ꓥ ꓖꓶ ꓢꓯꓼ ꓕꓵꓼ ꓳ ꓕꓱ ꓡꓰ ꓐꓯ ꓚꓰꓼ ꓐꓷˍ ꓙꓳ꓿ ꓖꓳ ꓟ ꓑꓶꓸ ꓓꓴ ꓠꓲ ꓥꓳ ꓡꓰ ꓢꓲ ꓒꓽ ꓬꓰ-ꓢꓴ ꓙꓲ-ꓢꓴ ꓠꓬꓹ ꓓꓴ ꓟ ꓦꓬꓼ ꓠꓬꓲ ꓗꓪ ꓠꓽ ꓠꓲ ꓬꓲ ꓗꓸ ꓠꓯꓸ ꓖꓼ ꓢꓴ ꓟ ꓠꓽ ꓠꓲ ꓕꓱ ꓮꓽ ꓟꓬꓸ ꓒꓳꓹ ꓙꓳˍ꓿ ꓜꓽ ꓓꓴ ꓑꓶꓸ ꓓꓴ ꓖꓼ ꓢꓴ ꓖꓶ ꓙꓳˍ꓾ ꓠꓻ ꓓꓴ ꓓꓵꓽ ꓙꓽ ꓟꓶ ꓓꓴ ꓬꓰˍ ꓟ ꓗꓪ ꓚꓳ ꓖꓼ ꓢꓴ ꓖꓶ ꓙꓳˍ ꓥꓳ ꓡꓰ꓿ ꓮꓽ ꓟꓬꓹ ꓫꓵꓽ ꓗꓪ ꓕꓲ ꓞꓲꓼ ꓕꓲ ꓟ ꓠꓽ ꓠꓲ ꓓꓵꓽ ꓙꓽ ꓟꓶ ꓓꓴ ꓮꓽ ꓟꓬꓹ ꓫꓵꓽ ꓬꓰ ꓡ ꓐꓷˍ꓿ ꓚꓽ ꓚꓽ ꓔꓲ ꓥ ꓢꓶꓽ ꓐꓷ ꓢꓲ ꓠꓲ ꓖꓼ ꓢꓴ ꓕꓲ ꓞꓲꓼ ꓕꓲ ꓑ ꓟ ꓪꓴ-ꓢ ꓬꓲ ꓐꓯ ꓘꓶꓽ ꓔꓯ ꓠ ꓠꓹ ꓢꓲ ꓠꓲ ꓖꓼ ꓠꓲꓹ ꓛꓵꓽ ꓢꓲ ꓠꓲ ꓖꓼ ꓠꓬꓹ ꓢꓴ ꓖꓶ ꓠꓬꓹ ꓔꓱꓹ ꓔꓱꓹ ꓪꓴ-ꓢ ꓐꓯ ꓘꓶꓽ ꓧꓪ ꓢꓴ ꓖꓶ ꓠꓬꓹ ꓙꓳ꓿ ꓳ ꓡꓲ ꓥ ꓟ ꓡꓰ ꓐꓰ ꓕꓲ ꓡꓰ ꓟ ꓥ꓿ ꓬꓲ ꓦꓲ ꓘꓴꓽ ꓗꓪ ꓚꓳ ꓠꓽ ꓠꓲ ꓥ ꓬꓲ ꓪꓽ ꓗꓳ ꓡꓳ ꓗꓪ ꓬꓲ-ꓢꓷ-ꓡꓰ ꓐꓴ ꓗꓳ ꓡꓳ ꓗꓪ ꓬꓲ ꓪꓽ ꓡ ꓞꓳ ꓗꓳ ꓡꓳ ꓗꓪ ꓠꓽ ꓠꓲ ꓓꓵꓽ ꓙ ꓒꓳꓹ ꓬꓲꓼ ꓡ ꓟ ꓡ ꓞꓳ ꓮꓽ ꓘꓶꓸ ꓟꓽ ꓟꓬꓽ꓿ ꓠꓱ ꓑ ꓠꓱ ꓜꓲ ꓐꓶꓽ ꓞꓳ ꓤ ꓢꓲ ꓠꓲ ꓟꓽ ꓥ ꓪꓴꓸ ꓡꓰ ꓤ ꓕꓲ ꓦ ꓡꓱ ꓡ ꓓꓴ ꓟ ꓡꓰ ꓐꓰ ꓔꓲ ꓗ ꓣꓳ ꓐꓯ ꓠꓯ ꓥꓳ ꓡꓰ꓿ ꓪꓴꓸ ꓟ ꓑꓶꓸ ꓓꓴ ꓠꓲ ꓕꓱ ꓟ ꓖꓶ ꓠꓲ ꓮꓽ ꓘꓶꓸ ꓔꓲ ꓔꓯ ꓙꓳˍ ꓔꓲ ꓓꓵꓽ ꓙ ꓟꓶˍ꓿ ꓪꓴꓸ ꓟ ꓑꓶꓸ ꓓꓴ ꓣꓳ ꓤꓲ ꓦꓬꓼ ꓠꓬꓲ ꓗꓪ ꓠꓽ ꓠꓲ ꓣꓳ ꓠꓲ ꓡꓰ ꓟꓽ ꓬꓰ ꓥꓳ ꓐꓯ ꓕꓽ ꓠꓽ ꓠꓲ ꓮ ꓡꓲ ꓐꓯ ꓡꓰ ꓠꓲ ꓙꓲ-ꓢꓴ ꓔꓯ ꓧꓪ ꓪ ꓠꓽ ꓟ ꓐꓱ ꓠꓲ ꓟꓽ ꓒꓱ ꓡ꓿ ꓣꓳ ꓮꓽ ꓐꓽ ꓟ ꓠꓽ ꓠꓲ ꓣꓳ ꓔꓯ ꓮꓽ ꓘꓶꓸ ꓙꓲˍ ꓥ꓿ ꓪꓴꓽ ꓡ ꓝꓲ ꓟꓳꓸ ꓢꓴ ꓕꓲ ꓠꓬꓲ ꓡꓰ ꓕꓲ ꓠꓬꓲ ꓟꓸ ꓖꓶ ꓔꓬ꓿ ꓪꓴ-ꓢ ꓐꓯ ꓘꓶ ꓕꓱ ꓟ ꓠꓽ ꓠꓲ ꓣꓳ ꓮꓽ ꓐꓽ ꓥ꓿ ꓮ ꓑꓶꓸ ꓓꓴ ꓣꓳ ꓐꓴ ꓔꓯ ꓕꓲ ꓠꓬꓲ ꓡꓰ ꓕꓲ ꓠꓬꓲ ꓟꓸ ꓑꓱ ꓖꓶ ꓔꓬ ꓤꓶꓻ ꓦꓬꓼ ꓠꓬꓲ ꓠꓯꓸꓼ ꓗꓪ ꓠꓴ ꓟꓽ ꓙꓵꓹ ꓫꓵꓽ ꓬꓰ ꓕꓽ ꓬꓰ ꓟꓽ ꓥ꓿ ꓕꓱ ꓡꓱ ꓬꓰ ꓕꓽ ꓢꓲ ꓙꓲ ꓡꓳꓹ ꓫꓬ ꓟ꓾ ꓕꓱ ꓡꓱ ꓬꓰ ꓕꓽ ꓢꓲ ꓦ ꓠꓯꓸꓼ ꓗꓪ ꓪꓴꓽ ꓡꓳꓹ ꓫꓬ ꓟ ꓐꓯ ꓓꓴ ꓟ ꓠꓽ ꓠꓲ ꓮꓽ ꓟꓬꓹ ꓕꓳ ꓕꓲ ꓠꓬꓲ ꓡꓰ ꓕꓲ ꓠꓬꓲ ꓟꓸ ꓶ ꓔꓬ꓿ ꓪꓴꓸ ꓔ ꓠꓽ ꓠꓲ ꓞꓳ ꓤ ꓠꓽ ꓠꓲ ꓟꓽ ꓥ꓿ ꓮ ꓡꓲ ꓗꓪ ꓫꓵ ꓮ ꓡꓲ ꓫꓵꓽ ꓕꓲ ꓫꓵꓽ ꓑ ꓙꓽ ꓡ ꓥ ꓢꓶ꓾ ꓮ ꓡꓲ ꓕꓲ ꓫꓵꓽ ꓕꓲ ꓫꓵꓽ ꓓꓵꓽ ꓙꓽ ꓟꓶ ꓓꓴ ꓗꓷ ꓡ ꓥ ꓢꓶ ꓐꓯ ꓢꓲ ꓠꓲ ꓪꓴꓸ ꓟ ꓔꓯ ꓧꓪ ꓚꓳ ꓢꓲ ꓠꓲ ꓬꓰ-ꓢꓴ ꓙꓲ-ꓢꓴ ꓔꓯ ꓗꓽ ꓣꓴ ꓕꓲ ꓦ ꓢꓴ ꓮꓽ ꓟꓬꓹ ꓟꓽ ꓙꓳ ꓕꓲ ꓔꓲ ꓗ ꓬꓰ꓿ ꓡꓳꓹ ꓬꓰ ꓟ ꓦꓬꓼ ꓠꓬꓲ ꓗꓪ ꓠꓽ ꓠꓲ ꓪꓴꓸ ꓡꓰ ꓥ ꓠꓸ ꓑꓳ ꓤ ꓠꓲꓹ ꓟꓵ ꓠꓲ ꓗꓳꓸ ꓑꓳꓸ ꓔ ꓑꓳꓸ ꓠ ꓠꓹ ꓓꓴ ꓢꓲ ꓠꓬꓽ ꓬꓰ ꓢꓲ ꓪꓴ-ꓢ ꓐꓯ ꓘꓶ ꓔꓯ ꓠꓽ ꓠꓲ ꓗꓸ ꓠꓯꓸ ꓢ ꓞꓰꓻ ꓡ ꓥ ꓕꓲ ꓔꓲ ꓐꓯ ꓚꓰꓼ ꓥ꓿ ꓪꓴꓸ ꓟ ꓡꓰ ꓐꓰ ꓕꓲ ꓡꓰ ꓥꓳ ꓡꓰ ꓣꓳ ꓦꓲ ꓘꓴꓽ ꓗꓪ ꓚꓳ ꓪꓴꓸ ꓔꓴ ꓢꓲ ꓠꓬꓲ ꓡꓯꓼ ꓫꓵ ꓢꓲ ꓒꓽ ꓬꓰ-ꓢꓴ ꓙꓲ-ꓢꓴ ꓔꓯ ꓧꓪ ꓪ ꓠꓽ ꓟ ꓐꓱ ꓶ ꓠꓽ ꓠꓲ ꓡꓯꓼ ꓫꓵ ꓟꓸ ꓑꓱ ꓖꓶ ꓠ ꓔ ꓐꓷˍ ꓐꓯ ꓓꓴ ꓟ ꓕꓱ ꓡꓱ ꓔꓲ ꓙꓳˍ ꓐꓷˍ ꓥꓳ꓿ ꓪꓴꓸ ꓟ ꓠꓽ ꓠꓲ ꓬꓲ ꓪꓴꓸ ꓕꓲ ꓘꓶꓽ ꓥꓳ ꓠꓬꓲ ꓘꓶꓽ ꓐꓯ ꓡꓯ꓿ ꓠꓬꓲ ꓘꓶꓽ ꓠꓽ ꓠꓲ ꓟꓴꓽ ꓗꓪ ꓙ ꓖꓴˍ ꓟꓲ ꓬꓰ-ꓢꓴˍ ꓡꓰ ꓥ ꓡꓳ ꓕꓱ ꓡꓱ ꓐꓯˍ ꓐꓷˍ꓿ ꓢꓲ ꓒꓽ ꓬꓰ-ꓢꓴ ꓙꓲ-ꓢꓴ ꓟꓽ ꓥ ꓥꓳ ꓐꓯ ꓠꓽ ꓠꓲ ꓟꓴꓽ ꓗꓪ ꓙ ꓖꓴ ꓠꓽ ꓟꓽ ꓙꓳˍ ꓙꓳ꓿ ꓦꓲ-ꓐꓱ-ꓣꓴ 10 ꓕꓱ 20 ꓝꓲꓸ ꓗꓪ ꓡꓰ ꓐꓯˍ꓾ ꓟꓴꓽ ꓗꓪ ꓙ ꓖꓴˍ ꓐꓰ ꓢꓯꓼ ꓟꓬ ꓙ ꓖꓴ ꓝꓸ ꓢꓴ ꓠꓬ ꓢꓲ ꓒꓽ ꓬꓰ-ꓢꓴ ꓙꓲ-ꓢꓴˍ ꓡꓰ ꓥ꓿ ꓬꓰ-ꓢꓴ ꓙꓲ-ꓢꓴ ꓟꓽ ꓫꓵꓸ ꓥꓳ ꓐꓯ ꓠꓬ ꓟꓴꓽ ꓗꓪ ꓙꓰ ꓠꓹ ꓟ ꓚꓱꓹ ꓟꓽ ꓙꓳˍ ꓙꓳ꓿ ꓪꓴꓸ ꓑꓶꓸ ꓓꓴ ꓠꓲ ꓢꓲ ꓒꓽ ꓬꓰ-ꓢꓴ ꓙꓲ-ꓢꓴ ꓮꓽ ꓢꓳꓸ ꓑ ꓕꓽ ꓮꓽ ꓘꓶꓸ ꓐꓳˍ ꓟ ꓠꓲꓹ ꓬꓰ ꓗꓪ ꓚꓳ ꓬꓲ ꓠꓽ ꓠꓲ ꓕꓱ ꓡꓱ ꓫꓱꓸ ꓡ ꓗꓷ ꓢꓲ ꓠꓲ ꓫꓸ ꓟ ꓡꓳ ꓕꓴ ꓗꓪ ꓦꓵꓻ ꓡ ꓗꓷ ꓐꓯˍ ꓟꓲ ꓬꓲ ꓫꓵꓻˍ ꓟ ꓑꓶꓸ ꓓꓴ ꓠꓬꓲ ꓣꓳ ꓐꓳ ꓐꓱ ꓶ ꓔꓯ ꓢꓯꓼ ꓟꓬ ꓝꓸ ꓟꓶˍ ꓟ ꓬꓲ ꓚꓱꓹ ꓫꓬꓹ ꓖꓶ ꓗꓷꓳ꓾ ꓫꓬꓹ ꓖꓶ ꓦꓲ ꓡꓳ ꓕꓲ ꓐꓱ ꓫꓬꓼ ꓠꓯ ꓟꓽ ꓥ꓿ ꓪ ꓑꓶꓸ ꓓꓴ སི ꓒꓽ ꓬꓰ-ꓢꓴ ꓔꓯ ꓢꓷꓸ ꓕꓲ ꓡꓰ ꓠꓹ ꓟ ꓐꓱ ꓠꓽ ꓠꓲ ꓣꓳ ꓟꓲꓽ ꓥ꓿ ꓡꓯꓼ ꓫꓵ ꓬꓳ-ꓦ 14 ꓕꓱ 6 ꓝꓲ ꓗꓪ ꓡꓰ ꓐꓯ ꓬꓰ-ꓢꓴ ꓬꓲ ꓔꓯ ꓕꓲ ꓐꓯ ꓥꓪ ꓠꓽ ꓜ ꓖꓴ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓕꓲ ꓐꓯ꓿ ꓖꓳ ꓑꓶꓸ ꓓꓴ ꓬꓰ-ꓢꓴ ꓠꓬ ꓢꓯꓼ ꓟꓬ ꓝꓸ ꓟꓶˍ ꓟ ꓚꓱꓹˍ ꓐꓰ ꓟꓴꓽ ꓗꓪ ꓜ ꓖꓴ ꓚꓱꓹ ꓥ ꓐꓷ ꓐꓯ ꓠꓴ ꓟ ꓐꓯ ꓘꓶ ꓕꓲ ꓗꓪ ꓚꓳ ꓢꓷꓸ ꓪ ꓓꓻ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓢꓷꓸ ꓕꓲ ꓡꓰ ꓠꓹ ꓟ ꓐꓱ ꓶ ꓠꓲꓸ ꓟꓲ ꓠꓴ ꓮ ꓡꓲ ꓫꓵꓽ ꓕꓲ ꓫꓵꓽ ꓟ ꓬꓰ ꓗꓷ ꓪ꓿ ꓥꓳ ꓡꓰ ꓬꓰ-ꓢꓴ ꓙꓲ-ꓢꓴ ꓔꓯ ꓠꓴ ꓢꓷꓸ ꓕꓲ ꓡꓰ ꓠꓹ ꓟ ꓐꓱ ꓶ ꓠꓴ ꓪꓴ-ꓢ ꓬꓲ ꓐꓯ ꓘꓶ ꓮ ꓟꓬ ꓧꓪ ꓵ ꓗꓷ ꓪ꓿ ꓮ ꓟꓬ ꓝꓲꓸ ꓠꓴ ꓜꓽ ꓜꓲꓼ ꓔ ꓪ꓿ ꓥ ꓕꓱ ꓡꓱ ꓮꓽ ꓟꓬꓹ ꓫꓵꓽ ꓓꓵꓽ ꓙꓽ ꓠꓬꓲ ꓢꓲ ꓦ ꓠꓯꓸꓼ ꓗꓪ ꓡꓯꓼ ꓫꓵ ꓙꓰ ꓡꓯ꓿ ꓬꓳ-ꓦ 14 ꓕꓱ 26 ꓝꓲ꓿ ꓢꓲꓽ ꓫꓬ ꓟ ꓦ ꓠꓬꓲ ꓬꓰ-ꓢꓴ ꓟꓵ ꓗꓪ ꓐꓰ ꓐꓹ ꓐ ꓡꓰ ꓝꓲ ꓩꓴ ꓡ ꓢꓲ ꓠꓬꓲ ꓬꓲ ꓔꓯ ꓙꓵꓻ ꓢꓴ ꓐꓴ ꓔꓯ ꓠꓲꓹ ꓟ ꓗꓳꓸ ꓖꓶˍ ꓡꓳ ꓕꓲ ꓐꓯ꓿ ꓖꓳ ꓑꓶꓸ ꓓꓴ ꓢꓲ ꓒꓽ ꓬꓰ-ꓢꓴ ꓙꓲ-ꓢꓴ ꓬꓲ ꓝꓲ ꓩꓴ ꓡ ꓟ ꓪꓴ-ꓢ ꓬꓲ ꓝꓲ ꓩꓴ ꓡ ꓟ ꓢꓲꓽ ꓫꓬ ꓟ ꓦ ꓕꓱ ꓟ ꓠꓬ ꓬꓰ-ꓢꓴ ꓟꓵ ꓗꓪ ꓐꓰ ꓐꓹ ꓐ ꓡꓰ ꓝꓲ ꓔ ꓟ ꓥ ꓕꓲ ꓐꓯ꓿ ꓖꓳ ꓑꓶꓸ ꓓꓴ ꓠꓲꓸ ꓟꓲ ꓣꓳ ꓠꓲꓹ ꓟ ꓘꓴ ꓠꓯꓸꓼ ꓗꓪ ꓓꓵꓽ ꓙꓽ ꓛꓲ ꓡ ꓝꓲˍ ꓟ ꓐꓰ ꓬꓲꓼ ꓠꓬꓲꓸ ꓖꓶ ꓡ ꓟ ꓮꓽ ꓙꓵ ꓠꓬ ꓢꓲꓽ ꓫꓬ ꓟ ꓦ ꓡꓰ ꓬꓰˍ ꓟ ꓟꓵꓽ ꓥ ꓡꓳ꓿ ꓠꓲꓹ ꓠꓴ ꓟ ꓫꓬꓹ ꓧꓪ ꓐꓴ꓿ ꓖꓳ ꓑꓶꓸ ꓓꓴ ꓕꓲ ꓐꓱ ꓐꓱ ꓡ ꓠꓲ ꓢꓴ ꓔꓯ ꓫꓱꓸ ꓤ ꓟ ꓟꓵꓽ ꓗꓪ ꓬꓰ ꓠꓹ ꓟ ꓐꓱ ꓶ ꓠꓲꓹ ꓟ ꓡꓵꓹ ꓔꓴ ꓖꓶ ꓡ ꓕꓯ ꓡꓯꓼ ꓫꓵ ꓬꓰˍ ꓟ ꓕꓱ ꓟ ꓮꓽ ꓙꓵ ꓠꓬ ꓢꓲꓽ ꓫꓬ ꓟ ꓦ ꓡꓰ ꓡꓵꓹ ꓔꓴ ꓖꓶˍ ꓟ ꓟꓵꓽ ꓥ ꓢꓲ ꓠꓬꓲ ꓣꓳ ꓠꓲꓹ ꓫꓸ ꓟ ꓙꓵꓽ ꓗꓪ ꓠꓲꓹ ꓗꓴ ꓟꓬ ꓗꓴ ꓖꓶ ꓠꓹ ꓟ ꓐꓱ ꓶ ꓢꓲꓽ ꓫꓬ ꓟ ꓦ ꓡꓰ ꓣꓳ ꓐꓴ ꓔꓯ ꓜ ꓖꓴ ꓧꓳꓽ ꓖꓶ ꓢꓲ ꓠꓲꓹ ꓗꓴ ꓟꓬ ꓗꓴ ꓖꓶˍ ꓟ ꓟ ꓠ ꓠ ꓬꓲ ꓖꓶˍ ꓥ ꓕꓱ ꓡꓱ ꓐꓯˍ꓿ ꓬꓳ-ꓦ 14 ꓕꓱ 16 ꓝꓲ ꓗꓪ ꓐꓹ ꓐ ꓡꓰ ꓠꓲꓹ ꓟ ꓗꓴꓸ ꓖꓶ ꓢꓴ ꓬꓲ ꓔꓱꓹ ꓬꓲ ꓕꓲ ꓣꓳ ꓠꓴ ꓪꓽ ꓔꓯ ꓖꓶ ꓡ ꓠꓹ ꓟ ꓬꓲ ꓠꓬ ꓠꓴ ꓪꓽ ꓐꓰ ꓕꓲ ꓞꓲꓼ ꓕꓲ ꓑ ꓔꓬ ꓥꓳ ꓕꓱ ꓐꓯˍ꓿ ꓖꓳ ꓑꓶꓸ ꓓꓴ ꓡꓰ ꓢꓲꓽ ꓫꓬ ꓟ ꓦ ꓕꓱ ꓟ ꓔꓯ ꓠꓽ ꓠꓲ ꓓꓰꓽ ꓠ ꓔ ꓓꓰꓽ ꓠ ꓔ ꓐꓯ ꓢꓲ ꓠꓲ ꓧꓪ ꓚꓳ ꓟꓽ ꓛꓬ ꓓꓰꓽ ꓟꓽ ꓛꓬ꓿ ꓬꓰ-ꓢꓴ ꓙꓲ-ꓢꓴ ꓔꓯ ꓘꓳ ꓣꓴ ꓗꓷ ꓟ ꓡꓰ ꓐꓰ ꓕꓲ ꓡꓰ ꓬꓲ ꓢꓲꓽ ꓫꓬ ꓟ ꓦ ꓣꓳ ꓠꓯꓸꓼ ꓗꓪ ꓔꓬ ꓢꓲ ꓠꓲ ꓣꓳ ꓔꓯ ꓜ ꓖꓴ ꓧꓳꓽ ꓖꓶ ꓢꓲ ꓠꓲ ꓕꓲ ꓞꓲꓼ ꓕꓲ ꓑ ꓣꓳ ꓠꓯꓸꓼ ꓘꓴꓽ ꓗꓪ ꓔꓬ ꓢꓲ ꓠꓲ ꓢꓯꓼ ꓖꓶ ꓔꓬ ꓥ ꓡꓴꓹ ꓔꓴ ꓖꓶ ꓔꓬ ꓥ ꓐꓯ ꓠꓴ ꓟ ꓐꓯ ꓘꓶ ꓕꓲ ꓗꓪ ꓚꓳ ꓢꓷꓸ ꓪ ꓓꓻ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓬꓲ-ꓩꓴ-ꓢꓳ 1 ꓕꓱ 13 ꓝꓲ ꓗꓪ ꓙꓲ-ꓢꓴ ꓔꓯ ꓙꓵꓻ ꓗꓷ ꓠꓬꓲ ꓖꓶ ꓙ ꓟꓳˍ ꓟ ꓢꓲꓽ ꓫꓬ ꓟ ꓦ ꓟꓶ ꓡꓰˍ ꓟ ꓗꓪ ꓐꓰ ꓙꓲ-ꓢꓴ ꓠꓯꓸꓼ ꓗꓪ ꓠꓴ ꓪꓽ ꓔꓯ ꓔꓳꓹ ꓠꓴ ꓗꓷꓳ꓿ ꓢꓲꓽ ꓫꓬ ꓟ ꓦ ꓔꓯ ꓓꓰꓽˍ ꓟ ꓧꓪꓸ ꓟ ꓬꓰ ꓟꓽ ꓫꓵ ꓣꓳ ꓢꓲ ꓒꓽ ꓬꓰ-ꓢꓴ ꓙꓲ-ꓢꓴ ꓔꓯ ꓙꓵꓻ ꓕꓲ ꓖꓼ ꓥ ꓕꓲ ꓐꓯ꓿ ꓙꓵꓻ ꓢꓲ ꓒ ꓘꓳ ꓣꓴ ꓗꓷ ꓐꓯ ꓕꓲ ꓖꓼ ꓡꓰ ꓢꓲꓽ ꓫꓬ ꓟ ꓦ ꓣꓳ ꓠꓯꓸꓼ ꓗꓪ ꓔꓬ ꓢꓲ ꓣꓳ ꓠꓯꓸꓼ ꓗꓪ ꓟꓬꓱꓽ ꓬꓰ ꓖꓶ ꓔꓬ ꓥ ꓐꓯ ꓓꓳ ꓟ ꓕꓲ ꓗꓪ ꓚꓳ ꓡꓯꓼ ꓫꓵ ꓟꓸ ꓖꓶ ꓥ꓿ ꓖꓳ ꓟ ꓑꓶꓸ ꓓꓴ ꓠꓲ ꓔꓯ ꓥꓳꓽ ꓬꓲ ꓧꓹ ꓤ ꓕꓲ ꓘꓶꓽ ꓐꓯ ꓢ ꓠꓲ ꓕꓲ ꓧꓪꓹ ꓙꓳ ꓕꓽ ꓠꓽ ꓠꓲ ꓮ ꓟ ꓞꓲꓼ ꓟꓳꓽ ꓡꓳꓹ ꓫꓵ ꓮꓽ ꓘꓶꓸ ꓟꓳꓽ ꓡꓳ ꓫꓵꓽ ꓞꓳ ꓟꓳꓽ ꓕꓲ ꓣꓳ ꓠꓬꓹ ꓢꓲ ꓠꓲ ꓬꓲ ꓤ ꓟ ꓖꓶ ꓠꓲ ꓮꓽ ꓘꓶꓸ ꓮꓽ ꓜꓳꓽ ꓔꓲ ꓞꓲꓼ ꓜꓳꓽ ꓫꓬꓼ ꓠꓯ ꓪꓴꓸ ꓔ ꓪꓴꓸ ꓣꓳ ꓟ ꓠꓽ ꓠꓲ ꓕꓲ ꓦꓬꓼ ꓜꓳꓽ ꓕꓽ ꓠꓽ ꓠꓲ ꓮ ꓟꓳ ꓠꓴ ꓔꓯ ꓖꓶ ꓥ ꓬꓲ ꓐꓽ ꓟꓽ ꓧꓳꓽ ꓓꓴ ꓟꓶ ꓫꓵꓸ ꓟ ꓑꓶꓸ ꓓꓴ ꓠꓲ ꓬꓲ ꓐꓽ ꓤ ꓗꓪ ꓖꓰ ꓢꓲ ꓜꓻ ꓜꓽ ꓗꓹ ꓬꓰ ꓡꓯ ꓐꓯ ꓢꓲ ꓠꓲ ꓬꓲ ꓟ ꓔꓯ ꓧꓳꓽ ꓬꓲ ꓚꓰꓼ ꓬꓰ ꓮ ꓕꓽ ꓜꓻ ꓜꓽ ꓖꓴ ꓕꓲ ꓖ ꓓꓵꓽ ꓬꓰ ꓢꓲ ꓠꓲ ꓜꓽ ꓓꓴ ꓟ ꓜꓽ ꓠꓹ ꓟ ꓐꓱ ꓶ ꓢꓴ ꓪꓰ ꓤ ꓖꓶ ꓟꓯꓸ ꓠꓬꓹ ꓮ ꓕꓽ ꓬꓲ ꓪꓽ ꓠꓬꓲ ꓟꓸ ꓡ ꓖꓶ ꓗꓹ ꓠꓬꓹ ꓢꓲ ꓜꓽ ꓓꓴ ꓟ ꓔꓯ ꓪꓴꓸ ꓡꓰ ꓢ ꓟ ꓦ ꓖꓴ ꓢꓲ ꓠꓲ ꓠꓬꓹ ꓠꓬꓹ ꓕꓽ ꓠꓽ ꓠꓲ ꓬꓲ ꓟ ꓟ ꓜꓽ ꓟ ꓜꓽ ꓡ ꓕꓽ ꓠꓽ ꓠꓲ ꓥꓳ ꓡꓰ ꓞꓳ ꓟꓳꓻ ꓖꓶ ꓢꓷꓸ ꓔ ꓪ ꓠꓬꓲ ꓜꓽ ꓟ ꓜꓽ ꓡ ꓕꓽ ꓕꓲ ꓗꓪ ꓡ ꓪꓴꓸ ꓡꓰ ꓑꓲ ꓡꓰ ꓐꓰ ꓠꓲ ꓕꓲ ꓗꓪ ꓡ ꓖꓶ ꓠꓲ ꓪꓴꓸ ꓡꓰ ꓠꓷꓼ ꓠꓲ ꓞꓰꓻ ꓠꓲ ꓪꓴꓸ ꓡꓰ ꓔ ꓙꓳ꓿ ꓪꓴꓸ ꓔ ꓢꓴ ꓤ ꓟꓯꓸ ꓕꓲ ꓜꓴ ꓠꓽ ꓠꓲ ꓕꓲ ꓡꓰ ꓛꓳꓽ ꓢꓲ ꓠꓲ ꓕꓲ ꓐꓱ ꓟ ꓠꓽ ꓠꓲ ꓠꓲꓸ ꓒꓳꓹ ꓛꓱꓽ꓾ ꓕꓲ ꓐꓱ ꓟ ꓠꓽ ꓠꓲ ꓠꓬꓲ ꓟꓽ ꓟꓵ ꓫꓵꓽ ꓛꓱꓽ ꓪꓴꓸ ꓡꓰ ꓟꓳꓻ ꓙꓳ꓿ ꓬꓲ ꓤ ꓟ ꓠꓽ ꓠꓲ ꓕꓲ ꓡꓰ ꓤ ꓔꓳꓹ ꓢꓲ ꓥꓳ ꓡꓰ ꓟꓳꓽ ꓑꓶ ꓤ ꓔꓳꓹ ꓢꓲ ꓬꓲ ꓟ ꓤ ꓠꓬꓹ ꓓꓴ ꓟ ꓔꓯ ꓮꓽ ꓘꓶꓸ ꓗꓹ ꓛꓲ ꓢꓲ ꓛꓳꓽ ꓠꓬꓹ ꓙꓳ꓿ ꓮ ꓔ ꓐꓯ ꓕꓽ ꓮꓽ ꓠꓯꓹ ꓮ ꓟ ꓡꓯꓸ ꓕꓽ ꓠꓽ ꓮꓽ ꓗꓶꓸ ꓔꓲ ꓒꓬꓱ ꓫꓵꓽ ꓥꓳ ꓫꓵꓽ ꓮ ꓟꓶ ꓕꓲ ꓔ ꓐꓯ ꓖꓶ ꓠꓲ ꓮ ꓟ ꓠꓽ ꓮ ꓠꓬꓲ ꓔꓲ ꓛꓳꓽ ꓙꓲˍ ꓟꓳ꓿ ꓮ ꓠꓯ ꓠꓲꓹ ꓘꓪ ꓫꓵˍ ꓟꓽ ꓐꓯ ꓢꓲ ꓬꓲ ꓟ ꓔꓯ ꓛꓳꓽ ꓢꓲ ꓠꓲ ꓮꓽ ꓗꓶꓸ ꓠꓲꓹ ꓘꓪ ꓫꓵ ꓠꓲ ꓬꓲ ꓠꓽ ꓠꓲꓽ ꓠꓲꓽ ꓬꓰ ꓢꓲ ꓠꓲ ꓪꓴꓸ ꓡꓰ ꓛꓳꓽ ꓠꓬꓹ ꓙꓳ꓿ ꓪꓴꓸ ꓔ ꓠꓽ ꓠꓲ ꓠꓱ ꓑꓸ ꓢꓴ ꓠꓽ ꓠꓲ ꓬꓲ ꓔꓯ ꓛꓳꓽ ꓢꓲ ꓠꓲ ꓮ ꓡꓲ ꓟꓽ ꓬꓰ ꓗꓪ ꓜꓲꓽ ꓡꓲꓽ ꓞꓽ ꓜꓲꓽ ꓡꓲꓽ ꓕꓲ ꓬꓲ ꓔꓲ ꓕꓲ ꓖꓰ ꓪꓴꓸ ꓡꓰ ꓔ ꓔꓯ ꓠꓬ ꓣꓳ꓿ ꓪꓴꓸ ꓕꓽ ꓠꓽ ꓠꓲ ꓬꓲ ꓟ ꓔꓯ ꓮ ꓟꓽ ꓒ ꓐꓴ ꓜꓽ ꓐꓴ ꓪꓯ ꓐꓯ ꓕꓽ ꓜꓽ ꓓꓳ ꓡꓳ ꓐꓯˍ ꓟ ꓑꓶꓸ ꓓꓴ ꓠꓲ ꓬꓲ ꓟ ꓔꓯ ꓕꓲ ꓧꓶꓸ ꓧꓳꓽ ꓢꓲ ꓠꓲ ꓠꓽ ꓟꓴꓽ ꓓꓳꓹ ꓦꓬꓼ ꓖꓰ ꓢꓲ ꓥꓳ ꓡꓰ ꓫꓵꓸ ꓫꓵꓸ ꓤ ꓬꓰ ꓢꓲ ꓠꓲ ꓢꓲꓹ ꓠ ꓔ ꓠꓴ ꓢꓲꓹ ꓐꓴ ꓞꓲꓼ ꓤ ꓗꓪ ꓖꓶ ꓢꓲꓹ ꓠꓶꓽ ꓓꓴ ꓮꓽ ꓙꓵ ꓫꓵꓸ ꓫꓵꓸ ꓬꓰ ꓢꓲ ꓠꓲ ꓬꓲ ꓠꓲ ꓔꓯꓹ ꓦ ꓠꓴ ꓪꓴꓸ ꓑꓶꓸ ꓟ ꓙꓳ ꓛꓲ ꓔꓱꓹ ꓟ ꓘꓪ ꓗꓷ ꓦ ꓪ ꓢꓲ ꓕꓲ ꓟ ꓔꓯꓹ ꓓꓳ ꓡ ꓢꓲ ꓪꓴꓸ ꓑꓶꓸ ꓤ ꓑꓶꓸ ꓖꓴ ꓠꓲ ꓬꓰ ꓢꓲ ꓓꓳ ꓡ ꓙꓳ꓿ ꓓꓳ ꓡ ꓗꓷ ꓕꓽ ꓠꓽ ꓠꓲ ꓮ ꓟꓽ ꓡꓯꓹ ꓡꓯ ꓣꓳ ꓟꓸ ꓡ ꓐꓯ ꓢꓲ ꓠꓲ ꓕ ꓑꓳꓸ ꓡ ꓡ ꓕꓽ ꓠꓲ ꓔꓲ ꓑ ꓙꓵ ꓔꓲ ꓗꓪ ꓙꓳ ꓠꓲ ꓟ ꓠꓲ ꓙ ꓒ ꓟ ꓔꓷꓹ ꓡ ꓙꓳ꓿ ꓠꓴ ꓪꓽ ꓠꓬꓲ ꓟꓸ ꓡꓳ꓾ ꓠꓴ ꓪꓽ ꓠꓬꓲ ꓟꓸ ꓡ ꓶꓻ ꓤ ꓟ ꓕꓱ ꓗꓪ ꓟꓲ ꓦꓲ ꓪ ꓐꓯ ꓙꓳ꓿ ꓥ ꓠꓴ ꓠꓬꓲ ꓟꓸ ꓡ ꓶꓻ ꓤ ꓠꓽ ꓠꓲ ꓟꓽ ꓟꓲ ꓬꓰ꓾ ꓥ ꓠꓴ ꓮꓽ ꓙꓵ ꓔꓲ ꓔꓯꓹ ꓦ ꓥ ꓐꓯ ꓙꓳ꓿ ꓠꓴ ꓕꓲ ꓫꓵꓽ ꓔꓲ ꓟꓲ ꓬꓰ ꓪ ꓕꓲ ꓐꓯ ꓙꓳ꓿ ꓪꓴꓸ ꓡꓰ ꓡ ꓐꓯ ꓖꓶ ꓠꓲ ꓤ ꓖꓴ ꓡꓯꓸ ꓤ ꓕꓱ ꓟ ꓐꓯ ꓓꓴ ꓟ ꓠꓲ ꓟꓽ ꓟꓲ ꓬꓰ꓾ ꓥ ꓠꓴ ꓠꓬꓲ ꓟꓸ ꓡ ꓠꓽ ꓕꓲ ꓡꓯꓼ ꓔꓲ ꓥ꓾ ꓥ ꓠꓴ ꓔꓯꓹ ꓦ ꓓꓴ ꓟ ꓖꓶ ꓕꓲ ꓡꓯꓼ ꓔꓲ ꓥ ꓪ ꓐꓯ ꓖꓴ ꓙꓳ꓿ ꓪꓴꓸ ꓕꓽ ꓠꓽ ꓠꓲ ꓠꓴ ꓪꓽ ꓠꓬꓲ ꓟꓸ ꓡ ꓟꓲ ꓦꓲ ꓓꓴ ꓟ ꓠꓽ ꓠꓲ ꓞꓲꓼ ꓟꓳꓽ ꓡ ꓓꓴ ꓟ ꓮ ꓟ ꓔꓯ ꓮꓽ ꓘꓶꓸ ꓙꓲˍ ꓟ ꓠꓵ ꓠꓲꓹ ꓠꓽ ꓠꓲ ꓕꓲ ꓗꓪ ꓞꓰꓻ ꓦꓲ ꓡꓳ꓿ ꓕꓱ ꓡꓱ ꓐꓯˍ ꓙꓳ꓿ ꓮ ꓟ ꓠꓵ ꓠꓲꓹ ꓠꓴ ꓠꓲ ꓮ ꓟ ꓔꓯ ꓠꓲꓹ ꓠꓵˍ ꓟ ꓠꓵ ꓠꓲꓹ ꓠꓽ ꓠꓲ ꓠꓲꓸ ꓟꓲ ꓕꓲ ꓗꓪ ꓞꓰꓻ ꓦꓲ ꓡ ꓪ꓿ ꓞꓲꓼ ꓟꓳꓽˍ ꓟ ꓮ ꓟ ꓔꓯ ꓠꓴ ꓡꓰ ꓜꓽ ꓗꓪ ꓟ ꓮꓽ ꓙꓵ ꓠꓬ ꓠꓲꓸ ꓟꓲ ꓙꓵꓻ ꓔꓲ ꓕꓱ ꓟ ꓗꓪ ꓛꓬꓻ ꓦꓲ ꓡꓳ꓿ ꓕꓱ ꓡꓱ ꓐꓯˍ ꓙꓳ꓿ ꓪꓴꓸ ꓕꓽ ꓠꓽ ꓠꓲ ꓞꓳ ꓤ ꓮꓽ ꓙꓵ ꓠꓽ ꓮ ꓡꓲ ꓟꓽ ꓬꓰ ꓢꓲ ꓬꓲ ꓪꓽ ꓠꓬꓲ ꓟꓸ ꓡ ꓖꓶ ꓮ ꓬꓰ ꓮ ꓬꓰ ꓓꓴ ꓕꓽ ꓢ ꓠꓲ ꓞꓳ ꓤ ꓮꓽ ꓙꓵ ꓠꓽ ꓠꓲ ꓪꓴꓸ ꓗꓪ ꓚꓳꓸ ꓠꓽ ꓮ ꓠꓯ ꓥ ꓐꓷˍ ꓐꓯ ꓢꓲ ꓠꓲ ꓡꓯꓼ ꓒꓯꓹ ꓓꓶꓽ ꓡꓳ ꓕꓱ ꓡꓱ ꓐꓯˍ꓿ ꓠꓲꓹ ꓟꓲ ꓮ ꓡꓲ ꓡꓯ ꓐꓯ ꓠꓲꓹ ꓠꓴ ꓟ ꓫꓬꓹ ꓧꓪ ꓐꓴ ꓣꓳ ꓜꓴꓻ ꓟ ꓡꓰ ꓐꓹ ꓐ ꓟꓲꓽ ꓙꓬ ꓗꓪ ꓡꓯꓼ ꓫꓴ ꓣꓴ ꓠꓹ ꓟ ꓐꓱ ꓶ ꓠꓴ ꓮꓸ ꓫꓵ ꓕꓲ ꓫꓵ ꓙꓽ ꓖꓶ ꓔꓳ ꓡꓰ ꓪꓯ꓿ ꓟꓽ ꓥ ꓐꓯ ꓢꓴ ꓠꓲ ꓣꓴ ꓦ ꓠꓴ ꓟ ꓗꓪ ꓡꓯꓼ ꓗꓪ ꓢꓲ ꓓꓶꓽ ꓡꓯ ꓐꓯ꓾ ꓓꓶꓽ ꓠꓹ ꓓꓶꓽ ꓠꓬ ꓢꓴ ꓬꓰ ꓡꓯ ꓐꓯ꓿ ꓮꓽ ꓢꓳ ꓑ ꓔ ꓠꓽ ꓠꓲ ꓬꓲ ꓮ ꓟ ꓔꓯ ꓕꓲ ꓡꓲ ꓤ ꓛꓳꓽ ꓢꓲ ꓠꓲ ꓥꓳ ꓡꓰ ꓠꓲꓽ ꓠꓲꓽ ꓐꓰ ꓠꓲ ꓔꓲ ꓗꓹ ꓛꓲ ꓫꓵ ꓓꓴ ꓟ ꓬꓲ ꓪꓽ ꓠꓬꓲ ꓟꓸ ꓡ ꓔꓯ ꓢꓴ ꓠꓲ ꓡꓯꓼ ꓒꓯꓹ ꓓꓶꓽ ꓠ ꓗꓷ ꓡꓰ ꓠꓲ ꓠꓴ ꓟ ꓫꓬꓹ ꓧꓪ ꓐꓴ ꓔꓯ ꓥꓳ ꓕꓲ ꓟ ꓘꓶ ꓙꓲ꓿ ꓪ ꓑꓶꓸ ꓓꓴ ꓠꓲ ꓣꓳ ꓐꓴ ꓡꓰ ꓮ ꓡꓲ ꓬꓰ ꓡꓯ ꓐꓯ꓿ ꓮ ꓐ ꓮ ꓟ ꓡꓰ ꓔꓲ ꓗꓴꓸ ꓙꓲ ꓙꓳ ꓥ ꓢꓶ ꓐꓯ ꓕꓽ ꓠꓲ ꓟꓽ ꓥ꓿ ꓣꓳ ꓤ ꓠꓴ ꓐꓱ ꓶ ꓗꓴꓸ ꓙꓲ ꓙꓳ ꓥ꓿ ꓠꓲꓹ ꓟꓲ ꓟꓲ ꓠꓯ ꓕꓲ ꓒꓳꓹ ꓗꓪ ꓠꓽ ꓠꓲ ꓮ ꓟ ꓤ ꓮ ꓔꓲꓸ ꓤ ꓟꓳꓽ ꓬꓰ ꓢꓲ ꓠꓲ ꓐꓶ ꓞꓶꓽ ꓤ ꓟ ꓗꓳꓸ ꓑꓳꓸ ꓔ ꓑꓳꓸ ꓛꓲ ꓩꓴꓸ ꓤ ꓟ ꓕꓱ ꓡꓱ ꓔꓶ ꓟꓽ ꓙꓳ ꓕꓽ ꓡꓰ ꓠꓲ ꓮ ꓟ ꓫꓸ ꓔꓳ ꓟ ꓠꓴ ꓥ ꓗꓸ ꓠꓯꓸ ꓕꓽ ꓖꓼ ꓬꓰ ꓡꓯ ꓟꓽ ꓐꓯ ꓢꓴ ꓧꓪꓽ ꓗꓳ ꓓꓱꓽ ꓗꓪ ꓮꓽ ꓟꓯꓹ ꓙꓳ ꓥ꓿ ꓪꓴꓸ ꓡꓰ ꓢꓲꓽ ꓘꓰꓽ ꓤ ꓕꓲ ꓕꓴ ꓔ ꓕꓽ ꓠꓽ ꓠꓲ ꓮ ꓟ ꓕꓽ ꓖꓲ ꓡꓯ ꓠꓴ ꓔꓯ ꓢꓲꓽ ꓘꓰꓽ ꓕꓲ ꓕꓴ ꓔ ꓠꓯ ꓮꓽ ꓘꓶꓸ ꓫꓸ ꓔꓳ ꓥ ꓐꓯ ꓢꓲ ꓠꓲ ꓧꓳꓽ ꓠꓲꓹ ꓟꓽ ꓫꓵ ꓢꓳ ꓞꓳ ꓤ ꓡꓰ ꓮꓽ ꓘꓶꓸ ꓠꓬ ꓥ ꓠꓲ ꓠꓴ ꓟ ꓫꓬꓹ ꓧꓪ ꓐꓴ ꓔꓯ ꓥꓳꓽ ꓙꓲ ꓕꓳ ꓟ ꓣꓳ ꓐꓱ ꓶ ꓖꓶ ꓠꓲ ꓳ ꓐꓯ ꓮ ꓡꓲ ꓬꓰ ꓡꓯ ꓐꓯ꓿ ꓣꓳ ꓮ ꓟ ꓔꓯ ꓮ ꓐ ꓮ ꓟ ꓔꓯ ꓠꓲꓹ ꓠꓴ ꓠꓴ ꓠꓲꓹ ꓟ ꓠꓯ ꓠꓲ ꓕꓽ ꓐꓬ ꓡꓰ ꓝꓲ ꓤ ꓠꓱ ꓐꓴ ꓔꓯ ꓡꓯꓼ ꓫꓵ ꓕꓲ ꓐꓯ ꓠꓲꓹ ꓫꓵ ꓠꓲꓹ ꓟꓲ ꓕꓲ ꓗꓪ ꓟꓽ ꓜꓲꓼ ꓛꓲ ꓡ ꓢꓴ ꓤ ꓠꓱ ꓖꓶ ꓟꓽ ꓛꓵ ꓡꓯꓼ ꓫꓵ ꓕꓲ ꓗꓪ ꓠ ꓠꓹ ꓕꓽ ꓠꓲ ꓠꓲ ꓪꓴꓸ ꓔꓲ ꓑ ꓤ ꓔꓴ ꓔꓲ ꓥ꓿ ꓮ ꓑꓶꓸ ꓓꓴ ꓥ ꓪ ꓖꓳ ꓟ ꓡꓰ ꓐꓰ ꓕꓲ ꓡꓰ ꓠꓲꓹ ꓟꓲ ꓣꓳ ꓙꓲ-ꓢꓴ ꓢꓲ ꓤ ꓥ ꓐꓯ ꓢꓲ ꓠꓲ ꓣꓳ ꓐꓴ ꓪꓴ-ꓢ ꓒꓱ ꓔꓯ ꓢꓴ ꓡꓰ ꓠꓬꓲ ꓣꓳ ꓠꓹ ꓟ ꓐꓱ ꓖꓶ ꓠꓴ ꓟꓬꓱꓽ ꓬꓰ ꓔꓬ ꓐꓯ ꓠꓴ ꓟ ꓔꓯ ꓓꓵꓽ ꓙ ꓠꓬꓲ ꓣꓳ ꓬꓲ ꓟ ꓟꓬꓱꓽ ꓗꓪ ꓚꓳꓸ ꓠꓲ ꓣꓳ ꓐꓹ ꓐ ꓪꓴ-ꓢ ꓠꓲꓹ ꓟ ꓫꓸ ꓡꓰ ꓓꓴ ꓬꓰ ꓔꓬ ꓫꓸ ꓔꓳ ꓓꓴ ꓬꓰ ꓠꓬ ꓐꓯ ꓓꓴ ꓟ ꓠꓲ ꓣꓳ ꓔꓲ ꓡꓯꓼ ꓫꓴ ꓓꓵꓽ ꓙ ꓠꓬꓲ ꓠ ꓔ꓿ ꓙꓲ-ꓢꓴ ꓢꓲ ꓤ ꓥ ꓟ ꓡꓰ ꓐꓰ ꓕꓲ ꓡꓬ ꓟꓴꓽ ꓗꓪ ꓙ ꓖꓴ ꓠꓽ ꓠꓲ ꓬꓰ-ꓢꓴ ꓥ ꓐꓯˍ ꓟ ꓬꓰ-ꓢꓴ ꓔꓯ ꓙꓲ-ꓢꓴ ꓕꓲ ꓣꓳ ꓬꓰ ꓓꓳ ꓡ ꓓꓴ ꓟꓲꓽ ꓟ ꓢꓴ ꓔꓯ ꓟꓽ ꓪꓽ ꓡꓰ ꓕꓽ ꓠꓽ ꓠꓲ ꓫꓸ ꓓꓳ ꓓꓴ ꓔꓲ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓔꓯ ꓠꓲꓹ ꓠꓴ ꓟ ꓗꓪ ꓪꓴꓽ ꓡ ꓝꓲ ꓢꓴ ꓡꓰ ꓡꓯꓽ ꓗꓪ ꓓꓶꓽ ꓡ ꓠꓹ ꓟ ꓐꓱ ꓶ ꓟꓽ ꓥ꓿ ꓟꓴꓽ ꓗꓪ ꓝꓲ ꓓꓴ ꓐꓴ ꓡꓰ ꓠꓲ ꓣꓳ ꓔꓯ ꓫꓱꓸ ꓖꓶ ꓠꓲ ꓗꓪ ꓟꓴꓽ ꓗꓪ ꓡꓯꓼ ꓒꓯꓹ ꓓꓶꓽ ꓠꓲ ꓡꓯꓽ ꓗꓪ ꓓꓶꓽ ꓠꓲ ꓬꓰ ꓐꓯ꓿ ꓳ ꓟ ꓑꓶꓸ ꓓꓴ ꓠꓲ ꓮ ꓡꓲ ꓡꓯ ꓐꓯ ꓣꓳ ꓜꓴꓽ ꓟ ꓔꓯ ꓢꓴ ꓡꓯꓼ ꓫꓴ ꓣꓳ ꓔ ꓡꓰ ꓠꓲ ꓣꓳ ꓠꓲ ꓢꓴ ꓔꓯ ꓓꓶꓽ ꓪꓴꓸ ꓫꓵꓽ ꓟꓽ ꓥ꓾ ꓢꓴ ꓡꓰ ꓣꓳ ꓔꓯ ꓓꓶꓽ ꓡ ꓠꓹ ꓟ ꓐꓱ ꓶ ꓠꓲꓹ ꓟꓲ ꓕꓲ ꓕꓲ ꓙꓵꓽ ꓗꓪ ꓢꓯꓼ ꓕꓵꓼ ꓡꓯ ꓠꓲ ꓠꓴ ꓟ ꓫꓬꓹ ꓧꓪ ꓐꓴ꓿ ꓮ ꓔꓲ ꓡꓴ ꓖꓬ ꓕꓽ ꓔꓲ ꓡꓯꓼ ꓫꓴ ꓧꓪ ꓟꓲꓽ ꓖꓶ ꓡꓯꓼ ꓫꓴ ꓕꓲ ꓚ ꓟꓲꓽ ꓬꓰ ꓡ꓿ ꓠꓲꓸ ꓟꓲ ꓘꓳ ꓪꓰ ꓦꓬꓼ ꓠꓬꓲ ꓗꓪ ꓣꓳ ꓐꓴ ꓔꓯ ꓕꓱ ꓟꓸ ꓒ ꓐꓴ ꓠꓲ ꓮꓽ ꓘꓶꓸ ꓢꓯꓼ ꓕꓴ ꓢꓲ ꓠꓲ ꓟꓽ ꓥ꓿ ꓜꓽ ꓒꓴ ꓜꓽ ꓧꓪ ꓞꓶꓻ ꓜꓽ ꓮꓸ ꓫꓵ ꓐꓯ ꓖꓴ ꓟꓽ ꓓ ꓣꓳ ꓜꓽ ꓠꓬ ꓦ ꓑ ꓬꓲ ꓪꓽ ꓡꓯꓼ ꓫꓴ ꓤ ꓕꓽ ꓣꓳ ꓡꓯꓼ ꓒꓯꓹ ꓓꓶꓽ ꓠ ꓔꓲ ꓗꓹ ꓬꓰ ꓥ ꓠꓲ ꓠꓴ ꓟ ꓫꓬꓹ ꓧꓪ ꓐꓴ꓿ ꓖꓳ ꓑꓶꓸ ꓓꓴ ꓣꓳ ꓜꓴ ꓟ ꓡꓲ ꓮ ꓡꓲ ꓫꓵꓽ ꓕꓲ ꓫꓵꓽ ꓗꓪ ꓚꓳ ꓡꓰ ꓪꓴ-ꓢ ꓟꓲꓽ ꓬꓰ ꓡꓯ ꓐꓯ ꓡꓯꓼ ꓫꓴ ꓧꓪ ꓟꓲ ꓟ ꓬꓰ ꓡꓯ ꓐꓯ꓿ ꓪꓴꓸ ꓐꓯ ꓠꓽ ꓠꓲ ꓟꓽ ꓓ ꓟꓽ ꓢ ꓟ ꓠꓽ ꓠꓲ ꓪꓽ ꓘꓴ ꓙ ꓖꓶ ꓟ ꓟꓵꓽ ꓔꓲ ꓬꓰ ꓡꓯ ꓣꓳ ꓠꓽ ꓠꓲ ꓮꓸ ꓫꓵ ꓒꓴ ꓫꓵ ꓟꓽ ꓜꓳ ꓫꓬ ꓠꓲ ꓠꓲ ꓪꓽ ꓘꓴ ꓙ ꓖꓶ ꓟ ꓟꓵꓽ ꓢꓲ ꓠꓲ ꓢꓯꓼ ꓖꓶ ꓡꓯꓽ ꓘꓳ ꓟ ꓟꓵꓽ ꓠꓽ ꓠꓲ ꓡꓯꓼ ꓫꓵ ꓔꓲ ꓬꓰ ꓡꓯ꓿ ꓮ ꓟꓲ ꓫꓵ ꓟꓲ ꓓ ꓞꓳ ꓟꓳꓽ ꓟ ꓣꓳ ꓐꓯ ꓠꓬ ꓓꓴ ꓐꓯ ꓙꓽ ꓡꓳ꓿ ꓮꓸ ꓙꓵ ꓕꓲ ꓗꓶꓸ ꓤ ꓣꓱ ꓛꓱꓽ ꓕꓲ ꓗꓶꓸ ꓤ ꓖꓶ ꓗꓷ ꓓꓴ ꓟ ꓡꓰ ꓠꓬ ꓡꓯꓼ ꓫꓴ ꓠꓽ ꓠꓲ ꓮꓽ ꓔꓳ ꓟꓽ ꓒꓲꓼ ꓬꓰ ꓐꓷ ꓮꓸ ꓙꓵ ꓠꓲ ꓠꓴ ꓟ ꓫꓬꓹ ꓧꓪ ꓐꓴ꓿ ꓮꓸ ꓫꓵ ꓟꓲ ꓬꓰ ꓡꓰ ꓠꓲ ꓳ ꓠꓴ ꓟ ꓣꓳ ꓗꓳ ꓡꓳ ꓘꓳ ꓠꓯꓸꓼ ꓗꓪ ꓕꓽ ꓜꓳ ꓢꓲ ꓡꓯ꓿ ꓡꓯꓼ ꓫꓴ ꓡꓯꓼ ꓫꓴ ꓧꓪ ꓟꓬꓱꓽ ꓟ ꓗꓪ ꓠꓯ ꓠꓲ ꓢꓴ ꓡꓰ ꓡꓯꓼ ꓒꓯꓹ ꓓꓶꓽ ꓡ ꓠꓹ ꓟ ꓐꓱ ꓶ ꓟꓴ ꓗꓪ ꓝꓲ ꓓꓴ ꓡꓰ ꓗꓹ ꓛꓲ ꓙ ꓠꓲ ꓡꓯꓼ ꓗꓪ ꓓꓶꓽ ꓡ ꓠꓹ ꓟ ꓐꓱ ꓶ ꓡꓯꓼ ꓫꓵ ꓔꓲ ꓢꓯꓼ ꓕꓵꓼ ꓡꓯ ꓦ ꓠꓯꓸꓼ ꓗꓪ ꓕꓲ ꓡꓰ ꓢꓯꓼ ꓖꓶ ꓠꓲꓹ ꓫꓵ ꓥ꓿ ꓧꓪꓽ ꓗꓳ ꓓꓱꓽ ꓗꓪ ꓡꓰ ꓠꓲ ꓢꓴ ꓠꓲ ꓮ ꓡꓲ ꓐꓯ ꓡꓯꓼ ꓒꓯꓹ ꓓꓶꓽ ꓡ ꓢꓲ ꓣꓳ ꓗꓹ ꓛꓲ ꓪ ꓡꓰ ꓔꓲ ꓦ ꓠꓯꓸꓼ ꓗꓪ ꓥ ꓟꓲ ꓟꓴꓽ ꓗꓪ ꓝꓲ ꓓꓴ ꓐꓴ ꓡꓰ ꓬꓲ ꓜꓴ ꓬꓲ ꓟꓯꓼ ꓟꓶ ꓥ ꓣꓳ ꓐꓴ ꓐꓱ ꓶ ꓡꓯꓼ ꓫꓴ ꓙꓳˍ ꓟ ꓦꓬꓼ ꓠꓬꓲ ꓗꓪ ꓡꓯꓼ ꓗꓪ ꓓꓶꓽ ꓡ ꓠꓹ ꓟ ꓐꓱ ꓶ ꓡꓯꓼ ꓫꓴ ꓬꓰ ꓡꓯ ꓕꓱ ꓡꓱ ꓕꓲ ꓐꓯ ꓢꓲ ꓠꓲ ꓢꓯꓼ ꓖꓶ ꓠꓲꓹ ꓫꓵ ꓥ꓿ ꓕꓲ ꓡꓱ ꓞꓳ ꓕꓱ ꓞꓲ ꓗꓴ ꓝꓲ ꓗꓪ ꓠꓴ ꓪꓽ ꓗꓳ ꓓꓱꓽ ꓠꓬ ꓢꓲꓽ ꓫꓬ ꓟ ꓦ ꓬꓲ ꓦꓲ ꓥ ꓟ ꓠꓴ ꓪꓽ ꓟꓽ ꓢꓯꓸ ꓡ꓿ ꓢꓲꓽ ꓫꓬ ꓟ ꓦ ꓠꓬ ꓪꓰ ꓤ ꓟꓳꓸ ꓔꓬ ꓫꓵꓽ ꓟꓽ ꓥ ꓕꓲ ꓞꓲꓼ ꓕꓲ ꓑ ꓣꓳ ꓗꓳ ꓓꓱꓽ ꓠꓯꓸꓼ ꓗꓪ ꓔꓳꓹ ꓠꓷꓼ ꓗꓷ ꓝꓲ ꓔꓬ ꓥ ꓕꓱ ꓡꓱ ꓐꓯ꓿ ꓣꓳ ꓐꓴ ꓕꓲ ꓫꓵꓽ ꓔꓲ ꓬꓲ ꓥꓳ ꓕꓽ ꓠꓽ ꓠꓲ ꓣꓳ ꓗꓳ ꓓꓱꓽ ꓘꓴꓽ ꓠꓯꓸꓼ ꓗꓪ ꓔꓬ ꓟ ꓢꓲꓽ ꓫꓬ ꓟ ꓦ ꓠꓲꓽ ꓟ ꓫꓸ ꓡ ꓥ ꓠꓲ ꓠꓴ ꓟ ꓫꓬ ꓧꓪ ꓐꓴ꓿ ꓕꓲ ꓪꓴꓸ ꓧꓪ ꓕꓽ ꓠꓽ ꓠꓲ ꓟꓶ ꓐꓯ ꓠꓹ ꓟꓽ ꓔ ꓠꓴ ꓗꓪ ꓡꓯꓽ ꓧꓪ ꓕꓲ ꓐꓯ ꓗꓷ ꓕꓽ ꓠꓽ ꓦꓲ ꓘꓴꓽ ꓛꓲ ꓕꓽ ꓢꓲ ꓠꓲ ꓟꓶ ꓮ ꓬꓲ ꓮꓽ ꓢꓳ ꓕꓲ ꓘꓶꓻ ꓕꓲ ꓕꓲ ꓘꓶꓻ ꓤ ꓟ ꓔꓲ ꓮ ꓬꓲ ꓟꓽ ꓕꓱ ꓓꓴ ꓟ ꓮꓽ ꓘꓶꓸ ꓔꓲ ꓜꓳꓽ ꓫꓵꓽ ꓥꓳ ꓫꓵꓽ ꓖꓯ ꓕꓲ ꓕꓲ ꓘꓶꓽ ꓟ ꓔꓲ ꓮ ꓡꓲ ꓔ ꓠꓲ ꓓꓳ ꓬꓲ ꓚꓬ ꓟꓳ ꓐꓯ ꓠꓲ ꓕꓲ ꓟ ꓠꓽ ꓠꓲ ꓢꓲꓽ ꓫꓬ ꓟ ꓦ ꓠꓲ ꓣꓳ ꓔꓯ ꓡꓵꓹ ꓔꓴ ꓖꓳ ꓫꓬ ꓠꓲ ꓠꓴ ꓟ ꓫꓬ ꓧꓪ ꓐꓴ꓿ ꓖꓳ ꓟ ꓑꓶꓸ ꓓꓴ ꓠꓲ 2021 ꓘꓳꓼ ꓟ ꓘꓴ ꓠꓯꓸꓼ ꓗꓪ ꓠꓽ ꓠꓲ ꓣꓳ ꓤꓶꓻ ꓦꓬꓼ ꓠꓬꓲ ꓗꓪ ꓬꓰ-ꓢꓴ ꓔꓯ ꓧꓪ ꓟ ꓗꓪ ꓪ ꓜꓲ ꓢꓷꓸ ꓡꓰ ꓝꓲ ꓢꓲꓽ ꓫꓬ ꓟ ꓦ ꓡꓰ ꓙ ꓖꓴ ꓧꓳꓽ ꓖꓶ ꓟ ꓠꓯꓸꓼ ꓗꓪ ꓡꓯꓼ ꓫꓵ ꓞꓳ ꓡꓯꓼ ꓫꓵ ꓦ ꓠꓯꓸꓼ ꓗꓪ ꓪꓴꓽ ꓡ ꓝꓲ꓿ ꓖꓳ ꓟ ꓑꓶꓸ ꓓꓴ ꓠꓲ ꓢꓲꓽ ꓫꓬ ꓟ ꓦ ꓡꓰ ꓣꓳ ꓐꓴ ꓗꓳ ꓓꓱꓽ ꓠꓯꓸꓼ ꓗꓪ ꓕꓲ ꓞꓲꓼ ꓕꓲ ꓑ ꓔꓳꓹ ꓠꓷꓼ ꓗꓷ ꓟ ꓡꓰ ꓐꓰ ꓕꓲ ꓡꓬ ꓢꓲꓽ ꓫꓬ ꓟ ꓦ ꓡꓰ ꓖꓳ ꓟꓳꓸ ꓖꓶ ꓟ ꓘꓴ ꓠꓯꓸꓼ ꓗꓪ ꓡꓯꓼ ꓫꓵ ꓝꓸ ꓬꓰ ꓡꓯ꓿ ꓦ ꓠꓯꓸꓼ ꓗꓪ ꓡꓯꓼ ꓫꓵ ꓪꓴꓽ ꓡ ꓝꓲ ꓡꓯ꓿ ꓬꓳ-ꓦ ꓞꓳ ꓕꓱ 47 ꓝꓲ ꓗꓪ ꓥꓪ ꓔꓱꓹ ꓔꓱꓹ ꓠꓴ ꓪꓽ ꓔꓯ ꓐꓯ ꓖꓶ ꓠꓬꓲ ꓙꓵꓻ ꓢꓴ ꓠꓬ ꓕꓲ ꓞꓲꓼ ꓕꓲ ꓑ ꓢꓯꓼ ꓟꓬ ꓙꓳ ꓡꓳ ꓕꓲ ꓐꓯ꓿ ꓖꓳ ꓟ ꓑꓶꓸ ꓓꓴ ꓠꓲ ꓙꓵꓻ ꓢꓴ ꓠꓽ ꓢꓲ ꓒꓽ ꓬꓰ-ꓢꓴ ꓙꓵꓻ ꓢꓴ ꓕꓲ ꓟ ꓔꓯ ꓙꓵꓻ ꓢꓴ ꓠꓽ ꓠꓲ ꓕꓲ ꓞꓲꓼ ꓕꓲ ꓑ ꓢꓯꓼ ꓟꓬ ꓙꓳ ꓥ ꓐꓯ꓿ ꓖꓳ ꓟ ꓑꓶꓸ ꓓꓴ ꓠꓲꓹ ꓑ ꓧꓪ ꓚꓳ ꓟꓽ ꓛꓳ꓿ ꓙꓲ-ꓢꓴ ꓬꓰ-ꓢꓴ ꓣꓳ ꓠꓯꓸꓼ ꓗꓪ ꓔꓬ ꓠꓹ ꓟ ꓐꓱ ꓶ ꓡꓰ ꓠꓲꓹ ꓟꓲ ꓮꓽ ꓘꓶꓸ ꓬꓰ ꓚꓬ ꓟ ꓠꓽ ꓠꓲ ꓕꓲ ꓟ ꓥꓳ꓿ ꓖꓳ ꓟ ꓑꓶꓸ ꓓꓴ ꓠꓴ ꓢꓲ ꓒꓽ ꓬꓰ-ꓢꓴ ꓙꓬ ꓙꓵꓻ ꓢꓲ ꓒꓽ ꓬꓰ-ꓢꓴ ꓔꓯ ꓘꓳ ꓣꓴ ꓟꓶ ꓢꓴ ꓕꓲ ꓣꓳ ꓟ ꓬꓰ ꓓꓳ ꓡ ꓓꓴ ꓟ ꓠꓬ ꓠꓲ ꓬꓲ ꓠꓯꓸꓼ ꓗꓪ ꓕꓯ ꓥ ꓟꓲ ꓢꓲ ꓡꓲ ꓟ ꓗꓹ ꓛꓲ ꓟ ꓠꓲꓹ ꓒꓴ ꓟ ꓢꓴ ꓔꓯ ꓣꓱꓽ ꓙ ꓠꓲꓹ ꓫꓵ ꓟ ꓫꓱꓸ ꓖꓶ ꓟ ꓐꓰ ꓪꓴ-ꓢ ꓐꓯ ꓘꓶ ꓵ ꓟ ꓟꓽ ꓠꓽ ꓠ ꓕꓱ ꓟ ꓠꓽ ꓠꓲ ꓮꓽ ꓘꓶꓸ ꓬꓰ ꓠꓲꓹ ꓫꓵ ꓫꓵ ꓥ꓿ ꓖꓳ ꓟ ꓑꓶꓸ ꓓꓴ ꓠꓲ ꓕꓱ ꓟ ꓔꓲ ꓬꓰ ꓠꓹ ꓟ ꓐꓱ ꓶ ꓣꓳ ꓠꓲꓹ ꓟ ꓠꓯꓸꓼ ꓗꓪ ꓟꓽ ꓓꓵꓽ ꓙꓽ ꓛꓲ ꓡ ꓥꓳ ꓐꓯ ꓠꓽ ꓠꓲ ꓠꓲꓸ ꓟꓲ ꓖꓪ ꓑꓳꓸ ꓟ ꓡꓯꓼ ꓫꓵ ꓓꓵꓽ ꓙꓽ ꓛꓲ ꓡ ꓝꓲ ꓪꓴ-ꓢ ꓐꓯ ꓘꓶ ꓔꓯ ꓟꓽ ꓠꓽ ꓠ ꓵ ꓡꓯ꓿ ꓬꓰ-ꓢꓴ ꓙꓲ-ꓢꓴ ꓔꓯ ꓡꓳꓸ ꓟ ꓗꓪ ꓡꓯꓼ ꓫꓵ ꓪꓴꓽ ꓡ ꓝꓲ ꓡꓯ꓿ ꓮ ꓣꓳ ꓐꓹ ꓐ ꓡꓰ ꓣꓳ ꓐꓴ ꓔꓯ ꓘꓴ ꓡ ꓟ ꓦꓬꓼ ꓠꓬꓲ ꓗꓪ ꓥꓪ ꓤ ꓕꓱ ꓕꓲ ꓣꓳ ꓟ ꓐꓯ ꓢꓲ ꓠꓲ ꓣꓳ ꓐꓴ ꓔꓯ ꓘꓳ ꓣꓴ ꓡ ꓟ ꓦꓬꓼ ꓠꓬꓲ ꓗꓪ ꓢꓴ ꓡꓰ ꓡꓯꓽ ꓗꓪ ꓓꓶꓽ ꓖꓶ ꓡ ꓠꓹ ꓟ ꓐꓱ ꓶ ꓡꓯꓼ ꓫꓵ ꓤꓶꓻ ꓦꓬꓼ ꓠꓬꓲ ꓗꓪ ꓢꓯꓼ ꓕꓴ ꓢꓲ ꓠꓲ ꓙꓰ ꓠ ꓔ ꓥ ꓠꓲ ꓠꓴ ꓟ ꓫꓬꓹ ꓧꓪ ꓐꓴ꓿ ꓮ ꓐ ꓬꓲ ꓟ ꓬꓲ ꓠꓹ ꓓꓴ ꓟ ꓑꓶꓸ ꓓꓴ ꓤ ꓠꓱ ꓪ ꓓꓳ ꓫꓵꓽ ꓟ ꓙꓳ ꓕꓲ ꓧꓪ ꓧꓪ ꓥ ꓗꓷ ꓓꓵꓽ ꓙ ꓛꓲ ꓡ꓿ ꓠꓲꓸ ꓟꓲ ꓥ ꓠꓽ ꓠꓲ ꓕꓲ ꓠꓬ ꓗꓪ ꓛꓲ ꓔꓲ ꓥ ꓢꓲ ꓒꓽ ꓬꓰ-ꓢꓴ ꓙꓲ-ꓢꓴ ꓔꓯ ꓥ ꓘꓳ ꓣꓴ ꓟꓶ ꓗꓷ ꓢꓲ ꓥ ꓕꓲ ꓠꓬ ꓗꓪ ꓛꓲ ꓔꓲ ꓢꓯꓼ ꓕꓵꓼ ꓠꓬꓹ ꓓꓴ ꓟ ꓥ ꓘꓳ ꓠ ꓔꓲ ꓕꓲ ꓕꓲ ꓑ ꓟ ꓗꓪ ꓟꓶ ꓥ ꓕꓲ ꓧꓪ ꓧꓪ ꓔ ꓔ ꓐꓳ ꓟꓳ ꓔ ꓚ ꓡꓰ ꓐꓯ ꓥ ꓖꓪ ꓐ ꓡ ꓢꓯꓼ ꓟ ꓟꓶ ꓡ ꓔ ꓥꓳ ꓡꓰ ꓟꓸ ꓒ ꓟ ꓡꓰ ꓟꓸ ꓟꓬ ꓚ ꓠꓬ ꓠꓴ ꓛꓱꓹ ꓬꓲ ꓐꓰ ꓓꓯ ꓬꓲ ꓤ ꓞꓳ ꓟꓳ ꓤ ꓓꓯ ꓬꓲ ꓤ ꓠꓴ ꓟ ꓛꓬ ꓦꓲ ꓔꓲ ꓔꓳ ꓫꓵ ꓙꓳ ꓔ ꓮ ꓬꓲ ꓥ ꓤ ꓠꓴ ꓤ ꓟ ꓡꓰ ꓕꓲ ꓣꓳ ꓟ ꓞꓲ ꓦꓲ ꓡ ꓥ ꓟ ꓢꓲ ꓮ ꓟꓬ ꓦꓬ ꓟ ꓬꓲ ꓟꓶ ꓟ ꓕꓳ ꓔꓲ ꓗꓹ ꓬꓳ꓿ ꓳ ꓟ ꓑꓶꓸ ꓓꓴ ꓠꓲ ꓣꓳ ꓓꓯ ꓬꓲ ꓕꓲ ꓖꓼ ꓟ ꓥ ꓠꓲ ꓠꓴ ꓟ ꓫꓬꓹ ꓧꓪ ꓐꓴ ꓣꓳ ꓕꓲ ꓦꓲ ꓘꓴ ꓡꓱꓸ ꓓꓯ ꓬꓲ ꓪ ꓠꓹ ꓟ ꓐꓱ ꓶ ꓠꓲ ꓪꓴ-ꓢ ꓬꓲ ꓔꓱꓹ ꓚꓵ ꓟ ꓕꓲ ꓟ ꓔꓯ ꓢꓷꓸ ꓡꓰ ꓠꓹ ꓟ ꓐꓱ ꓶ ꓡꓯꓼ ꓫꓴ ꓣꓳ ꓦꓲ ꓘꓴ ꓗꓪ ꓚꓳ ꓟ ꓪꓴꓸ ꓔꓳ ꓠꓹ ꓔ ꓐꓷ ꓐꓯ ꓠꓴ ꓟ ꓡꓲ ꓡꓲ ꓔꓲ ꓥ ꓕꓲ ꓓꓴ ꓙ ꓟ ꓳ ꓟ ꓑꓶꓸ ꓓꓴ ꓢꓯꓼ ꓖꓶ ꓠꓲꓹ ꓫꓵ ꓥ ꓠꓲ ꓠꓴ ꓟ ꓫꓬꓹ ꓧꓪ ꓐꓴ ꓢꓴ ꓔꓯ ꓟꓸ ꓖꓶ ꓓꓳ ꓕꓽ ꓢ ꓠꓲ ꓠꓲ ꓣꓳ ꓖꓶ ꓠꓲ ꓡꓯꓼ ꓫꓴ ꓔꓲ ꓕꓲ ꓬꓰ ꓠꓹ ꓔ ꓐꓷ ꓗꓸ ꓠꓯꓸ ꓢ ꓟꓽ ꓞꓲ ꓡꓰ ꓠꓹ ꓟ ꓐꓱ ꓶ ꓟꓶ ꓥ꓿ ꓮ ꓐꓹ ꓓ ꓐ ꓡ ꓢꓯꓼ ꓟ ꓐꓱ ꓢꓲ ꓠꓲ ꓣꓳ ꓖꓰ ꓕꓽ ꓠꓽ ꓗꓸ ꓠꓯꓸ ꓢ ꓧꓪ ꓚꓳ ꓡ ꓓꓴ ꓔꓯ ꓥ ꓘꓶꓸ ꓫꓸ ꓠꓬꓲ ꓙꓽ ꓐꓱ ꓫꓬ ꓠꓯ ꓟꓶ ꓥ ꓚꓳ ꓡꓳ ꓚꓳ ꓡꓳ ꓖꓪ ꓮ ꓗꓪ ꓟꓽ ꓛꓲ ꓮ ꓐ ꓡꓰ ꓮ ꓟ ꓡꓰ ꓐꓰ ꓠꓲ ꓕꓲ ꓧꓪ ꓚꓳ ꓡ ꓓꓴ ꓔꓯ ꓮ ꓘꓶꓸ ꓔꓲ ꓙꓽ ꓖꓳ ꓡ ꓕꓽ ꓠꓽ ꓠꓲ ꓮ ꓟꓯꓹ ꓫꓵꓽ ꓔꓲ ꓪꓴꓸ ꓡꓰ ꓓꓵꓽ ꓙꓽ ꓠꓬꓲ ꓡ ꓕꓽ ꓠꓽ ꓕꓲ ꓧꓶꓸ ꓧꓶꓸ ꓓꓽ ꓪꓴꓸ ꓡꓰ ꓮ ꓘꓶꓸ ꓠꓲꓹ ꓟ ꓠꓻ ꓓꓴ ꓪꓴꓸ ꓡꓰ ꓔꓲ ꓔꓳꓹ ꓜꓳꓽ ꓡ ꓚꓰꓼ ꓐꓷ ꓪꓴꓸ ꓟ ꓑꓶꓸ ꓓꓴ ꓣꓳ ꓠꓽ ꓠꓲꓹ ꓬꓰ ꓟꓽ ꓐ ꓡ꓿ ꓪꓴ-ꓢ ꓬꓲ ꓢꓲꓽ ꓫꓬ ꓟ ꓦ ꓡꓰ ꓗꓳꓸ ꓑꓳ ꓕꓽ ꓑꓳ ꓤ ꓠꓱ ꓐꓴ ꓔꓯ ꓖꓶ ꓠꓲ ꓠꓲꓹ ꓟ ꓤ ꓡꓵ ꓔꓴ ꓖꓶ ꓢꓲ ꓠꓲ ꓥꓳ ꓡꓰ ꓪꓴ-ꓢ ꓬꓲ ꓡꓲ ꓬꓲ ꓚꓱꓹ ꓗꓪ ꓚ ꓗꓴꓸ ꓡ ꓠꓹ ꓟ ꓐꓱ ꓶ ꓠꓽ ꓠꓲ ꓣꓳ ꓡꓰ ꓖꓶ ꓡꓯꓼ ꓫꓵ ꓟꓸ ꓖꓴ ꓪꓴ-ꓢ ꓐꓯ ꓘꓶ ꓠꓲ ꓖꓶ ꓟꓸ ꓑꓱ ꓢꓲ ꓠꓲ ꓢꓲꓽ ꓫꓬ ꓟ ꓦ ꓡꓰ ꓬꓲ ꓪꓽ ꓔꓯ ꓡꓵ ꓢꓴ ꓖꓶ ꓟ ꓟꓲꓽ ꓬꓰ ꓝꓲ ꓐꓯ ꓐꓯ ꓢꓲ ꓠꓲ ꓟꓽ ꓠꓽ ꓠ ꓔꓲ ꓗꓳꓸ ꓑꓳ ꓕꓽ ꓑꓳ ꓪꓽ ꓘꓴ ꓙ ꓡꓯꓽ ꓘꓳ ꓟ ꓟꓵꓽ ꓖꓶ ꓣꓳ ꓗꓳ ꓡꓳ ꓘꓳ ꓠꓯꓸꓼ ꓗꓪ ꓡꓯꓼ ꓫꓵ ꓬꓰ ꓡꓯ ꓐꓯ ꓓꓴ ꓟ ꓕꓱ ꓡꓱ ꓔꓲ ꓢꓯꓼ ꓖꓶ ꓠꓲꓹ ꓫꓵ ꓥ꓿ ꓪꓴꓸ ꓟ ꓑꓶꓸ ꓓꓴ ꓠꓲ ꓢꓴ ꓔꓯ ꓮꓸ ꓫꓵ ꓬꓰ ꓙ ꓟꓽ ꓐ ꓡ ꓟꓲ ꓗꓳꓸ ꓑꓳ ꓕꓽ ꓑꓳ ꓪꓽ ꓘꓴ ꓙ ꓡꓯꓽ ꓘꓳ ꓟ ꓐꓰ ꓠꓲꓹ ꓗꓴ ꓟꓬ ꓗꓴ ꓖꓶ ꓡꓯꓽ ꓘꓳ ꓟ ꓝꓸ ꓢꓲ ꓠꓬꓲ ꓛꓵꓽ ꓛꓵꓽ ꓔꓴ ꓡꓯꓽ ꓘꓳˍ ꓟ ꓕꓱ ꓟ ꓠꓽ ꓠꓲ ꓣꓳ ꓗꓳ ꓡꓳ ꓘꓴꓽ ꓠꓯꓸꓼ ꓗꓪ ꓟꓽ ꓓ ꓟꓽ ꓢ ꓬꓰ ꓠ ꓔꓳꓸ ꓫꓵꓽ ꓟꓵꓽ ꓥ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓣꓳ ꓐꓴ ꓢꓯꓼ ꓖꓶ ꓗꓷ ꓟ ꓠꓽ ꓠꓲ ꓢꓯꓼ ꓟꓬ ꓝꓸ ꓟꓶ ꓠꓽ ꓟ ꓙ ꓖꓴ ꓚꓱꓹ ꓠꓽ ꓙ ꓖꓴ ꓠꓽ ꓠꓲ ꓮꓽ ꓟ ꓥ ꓟ ꓔꓯ ꓟꓳꓸ ꓣꓳ ꓐꓴ ꓢꓳ ꓗꓷ ꓕꓯ ꓬꓰ-ꓢꓴ ꓙꓲ-ꓢꓴ ꓗꓪ ꓐꓯ ꓡꓰ ꓥ ꓡꓳ ꓐꓯ ꓢꓲ ꓠꓲ ꓣꓳ ꓐꓴ ꓢꓳ ꓗꓷ ꓟ ꓥ ꓪ꓿ ꓕꓲ ꓞꓲꓼ ꓢꓯꓼ ꓟꓬ ꓥ ꓟꓲ ꓧꓪ ꓟꓶ ꓓꓻ ꓟ ꓠꓽ ꓠꓲ ꓬꓰ-ꓢꓴ ꓠꓯꓸꓼ ꓗꓪ ꓡꓰ ꓥ ꓐꓯ ꓓꓴ ꓟ ꓣꓳ ꓐꓴ ꓕꓲ ꓔꓲ ꓢꓳ ꓗꓷ ꓟ ꓥ ꓪ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶ ꓕꓱ ꓟ ꓑꓶꓸ ꓓꓴ ꓠꓲ ꓮꓽ ꓙꓵ ꓢꓴ ꓐꓴ ꓔꓯ ꓦ ꓗꓪ ꓙ ꓖꓴ ꓫꓱꓽ ꓓꓴ ꓐꓱ ꓶ ꓟꓬ ꓡꓴ ꓒꓬꓱꓼ ꓡ ꓝꓲ ꓐꓰ ꓢꓯꓼ ꓖꓶ ꓠꓲꓹ ꓫꓵˍ ꓟ ꓐꓯ ꓘꓶ ꓕꓱ ꓗꓪ ꓥꓳ꓿